ꓠꓲꓹ ꓠꓴ ꓟ ꓫꓬꓹ ꓧꓪ ꓐꓴ ꓠꓲꓹ ꓟꓲ 2023 ꓘꓳꓼ ꓟ 11 ꓦ 15 ꓠꓬꓲ ꓟꓶꓼ ꓘꓶꓼ ꓛꓲ ꓡ ꓪ꓿ ꓕꓱ ꓟ ꓘꓴꓽ ꓠꓯꓸꓼ ꓗꓪ ꓕꓲ ꓘꓳꓼ ꓡꓳꓹ ꓡ ꓟ ꓑꓶꓸ ꓓꓴ ꓠꓲꓹ ꓟꓽ ꓥ ꓮꓽ ꓘꓶꓸ ꓐꓰ ꓪꓴ-ꓢ ꓔꓯ ꓫꓸ ꓟꓳ ꓕꓱ ꓡꓱ ꓐꓯ ꓙꓰ ꓙꓳ꓿ ꓮꓽ ꓢꓳ ꓑ ꓟꓸ ꓒ ꓢ-ꓟꓴ-ꓬꓲ ꓡꓰ ꓐꓯ ꓕꓽ ꓥ ꓩꓮꓲ ꓓꓯ ꓗꓪ ꓚꓳ ꓩꓮꓲ ꓘꓰꓳ ꓟ ꓒ ꓗꓷ ꓕꓽ ꓥꓳ ꓡꓰ ꓠꓲꓹ ꓛꓵꓼ ꓒ ꓗꓷ ꓕꓽ ꓟꓸ ꓒ ꓢ-ꓟꓴ-ꓬꓲ ꓔꓯ ꓙꓳ ꓙꓳ ꓓꓵꓽ ꓙ ꓟꓶ꓿ ꓥꓳ ꓠꓲꓹ ꓠꓴ ꓟ ꓫꓬꓹ ꓧꓪ ꓐꓴ ꓡꓰ ꓣꓳ ꓐꓴ ꓔꓯ ꓪꓴ-ꓢ ꓡꓰ ꓧꓳꓽ ꓗꓳꓸ ꓖꓶ ꓐꓯ ꓓꓳ ꓟ ꓖꓶ ꓠꓲ ꓬꓲ ꓙꓵꓻ ꓬꓲ ꓝꓲꓸ ꓕꓱ ꓟ ꓔꓯ ꓮ ꓕꓽ ꓓꓵꓽ ꓙ ꓠꓬꓲ ꓡꓰ ꓪꓴ-ꓢ ꓔꓯ ꓫꓸ ꓟꓳ ꓐꓯ ꓓꓳ ꓟ ꓡꓰ ꓔꓲ ꓙꓳ ꓥ꓿ ꓮ ꓫꓵ ꓪꓴꓸ ꓠꓬ ꓐꓯ ꓠꓬ ꓟꓽ ꓥꓳ ꓡꓳꓸ ꓔ ꓟ ꓙꓵꓻ ꓗꓪ ꓪꓴ-ꓢ ꓠꓲ ꓣꓳ ꓔꓯ ꓧꓳꓽ ꓗꓳꓸ ꓖꓶ ꓡꓳ ꓫꓵꓽ ꓮ ꓣꓷꓠꓸ ꓤ ꓐꓯ ꓓꓳ ꓟ ꓔ ꓓꓶꓽ ꓖꓶ ꓠꓲ ꓪꓴ-ꓢ ꓡꓰ ꓣꓳ ꓔꓯ ꓡꓳꓸ ꓙ ꓔ ꓙ ꓟ ꓣꓱꓽ ꓛꓰ ꓕꓱ ꓟ ꓔꓯ ꓘꓳ ꓣꓴ ꓟꓶ ꓕꓽ ꓠꓽ ꓠꓲ ꓮꓸ ꓓꓲꓽ ꓔꓲ ꓠꓲꓹ ꓘꓪ ꓫꓵ ꓓꓴ ꓥ ꓐꓷ ꓐꓯ ꓓꓳ ꓟ ꓕꓲ ꓔꓲ ꓙꓽ ꓟꓶ ꓪ ꓥ꓿ ꓠꓲ ꓠꓴ ꓟ ꓫꓬꓹ ꓧꓪ ꓐꓴ ꓮ ꓟꓬꓹ ꓘꓪ ꓗꓪ ꓕꓲ ꓔ ꓕꓲ ꓧꓶꓸ ꓗꓷ ꓔ ꓠꓽ ꓠꓲ ꓮ ꓡꓲ ꓓꓵꓽ ꓙꓽ ꓟꓶ ꓐꓯ ꓔ ꓟꓶ ꓥ꓿ ꓬꓲꓼ ꓔ ꓖꓴ ꓓꓵꓽ ꓡꓰ ꓐꓹ ꓐ ꓪꓴ-ꓢ ꓥ ꓠꓽ ꓠꓲ ꓧꓪꓸ ꓧꓪ ꓡꓰ ꓔꓲ ꓬꓲꓼ ꓔ ꓖꓴ ꓕꓱ ꓟ ꓗꓪ ꓳꓸ ꓳꓸ ꓤ ꓬꓲꓼ ꓔ ꓪ ꓞꓹ ꓐꓯ ꓟꓽ ꓘꓪ ꓥ ꓟꓲ ꓠꓴ ꓓꓵ ꓡꓯꓼ ꓠꓯꓸ ꓘꓪ ꓗꓪ ꓢꓸ ꓑꓬ ꓖꓴ ꓟꓶ ꓝꓲˍ ꓟ ꓑꓶꓸ ꓓꓴ ꓫꓸ ꓟꓳ ꓐꓯ ꓓꓳ ꓟ ꓕꓲ ꓔꓲ ꓐꓯ ꓪ ꓬꓰ꓿ ꓠꓲ ꓠꓴ ꓟ ꓫꓬꓹ ꓧꓪ ꓐꓴ ꓡꓰ ꓮꓸ ꓫꓵ ꓪꓴꓸ ꓠꓬ ꓐꓯ ꓠꓬ ꓪꓴꓸ ꓖꓳ ꓡꓳ ꓟꓽ ꓙꓳ ꓢꓴ ꓐꓯ ꓖꓴ ꓟꓽ ꓓ꓾ ꓘꓳꓽ ꓓꓳ ꓟꓽ ꓙꓳ ꓬꓲꓼ ꓔ ꓔꓬ ꓢꓴ ꓐꓯ ꓖꓴ ꓟꓽ ꓓ꓿ ꓠꓲ ꓠꓴ ꓟ ꓫꓬꓹ ꓧꓪ ꓐꓴ ꓖꓳ ꓡꓱ ꓥ ꓟꓲ ꓢꓲ ꓒꓽ ꓡꓰ ꓣꓳ ꓐꓴ ꓔꓯ ꓔ ꓙ ꓡꓳꓸ ꓙ ꓟ ꓣꓱꓽ ꓛꓰ ꓕꓱ ꓟ ꓔꓯ ꓮ ꓚꓬꓹ ꓓꓵꓽ ꓙ ꓠꓬꓲ ꓡꓰ ꓠꓲ ꓫꓸ ꓟꓳ ꓐꓯ ꓓꓳ ꓟ ꓡꓰ ꓔꓲ ꓥꓳ꓿ ꓕꓲ ꓘꓳ ꓡꓱꓸꓼ ꓗꓪ ꓘꓶꓻ ꓡꓶꓽ ꓓꓴ ꓐꓯ ꓓꓳ ꓟ ꓐꓰ ꓤꓹ ꓠꓬꓲ ꓓꓴ ꓫꓵꓽ ꓠꓬꓲ ꓓꓴ ꓐꓯ ꓓꓳ ꓟ ꓠꓽ ꓠꓲ ꓮꓸ ꓠꓬꓲ ꓟꓽ ꓞꓲ ꓔꓳꓹ ꓜꓳꓽ ꓥ꓿ ꓠꓲ ꓠꓴ ꓟ ꓫꓬꓹ ꓧꓪ ꓐꓴ ꓖꓳ ꓡꓱ ꓥ ꓟꓲ ꓣꓳ ꓐꓴ ꓜꓲꓽ ꓟꓽ ꓘꓴ ꓓꓴ ꓟ ꓠꓲ ꓠꓴ ꓪꓽ ꓔꓯ ꓟꓽ ꓜꓲꓽ ꓝꓲ ꓟꓽ ꓐꓯ ꓟ ꓡꓰ ꓐꓰ ꓕꓲ ꓡꓬ ꓣꓳ ꓐꓴ ꓔꓯ ꓧꓪꓸ ꓧꓪ ꓡꓰ ꓐꓰ ꓗꓳꓸ ꓡ ꓝꓲˍ ꓟ ꓣꓱꓽ ꓛꓰ ꓟꓶ ꓝꓲˍ ꓥ꓿ ꓖꓳ ꓟ ꓑꓶꓸ ꓓꓴ ꓮꓸ ꓓꓲꓽ ꓠꓲꓹ ꓘꓪ ꓫꓵ ꓪ 12 ꓦ ꓖ ꓡ ꓛꓲ ꓡ ꓕꓲ ꓕꓲ ꓘꓳꓼ ꓥ ꓟꓬ ꓡ ꓡꓳ ꓔꓬ ꓟ ꓑꓶꓸ ꓓꓴ ꓠꓲ ꓮ ꓟꓬꓹ ꓘꓪ ꓗꓪ ꓪꓴ-ꓢ ꓐꓯ ꓘꓶ ꓔꓯ ꓓꓵꓽ ꓙ ꓠꓬꓲ ꓕꓽ ꓠꓲ ꓥ ꓓꓵꓽ ꓙ ꓪ ꓓꓴ ꓟ ꓮ ꓟꓲ ꓫꓵꓻ ꓟꓲ ꓟ ꓖꓶ ꓠꓲ ꓶꓼ ꓤ ꓫꓵꓸ ꓤ ꓟꓸ ꓟꓲ ꓪ ꓔꓲ ꓢꓳ ꓗꓷ ꓪ꓿ ꓪꓴ-ꓢ ꓔꓯ ꓦ ꓡꓱ ꓐꓳ ꓢꓴ ꓠꓽ ꓠꓲ ꓶꓼ ꓤ ꓫꓵꓸ ꓤ ꓟꓶˍ ꓟ ꓔꓯ ꓟꓳꓸ ꓣꓳ ꓐꓳ ꓢꓳ ꓗꓷ ꓓꓴ ꓟ ꓥ ꓪ꓿ ꓖꓳ ꓟ ꓡꓰ ꓐꓰ ꓕꓲ ꓡꓬ ꓠꓲꓸ ꓟꓲ ꓠꓽ ꓠꓲ ꓶꓼ ꓤ ꓫꓵꓸ ꓤ ꓟꓸ ꓟꓲ ꓔꓯ ꓔꓲ ꓡꓲꓽ ꓡꓲꓽ ꓔꓲ ꓢꓳ ꓓꓴ ꓥ꓿ ꓮꓸ ꓫꓵ ꓪꓴꓸ ꓠꓬ ꓐꓯ ꓠꓬ ꓶꓼ ꓤ ꓫꓵꓸ ꓤ ꓐꓯ ꓟ ꓕꓱ ꓟ ꓔꓯ ꓥ ꓮꓸ ꓕꓸ ꓓꓵꓽ ꓙ ꓠꓬꓲ ꓡꓰ ꓠꓲ ꓫꓸ ꓟꓳ ꓐꓯ ꓠꓴ ꓟ ꓐꓯ ꓖꓴ ꓟꓽ ꓓ ꓟ ꓑꓶꓸ ꓓꓴ ꓠꓲ ꓥꓳ ꓡꓰ꓿ ꓮꓸ ꓕꓸ ꓓꓵꓽ ꓙ ꓓꓵꓽ ꓙ ꓖꓶ ꓕꓲ ꓕꓲ ꓚꓱꓹ ꓟ ꓔꓯ ꓔꓲ ꓓꓵꓽ ꓙ ꓪ ꓠꓲ ꓠꓴ ꓟ ꓫꓬꓹ ꓧꓪ ꓐꓴ ꓕꓲ ꓗꓹ ꓮ ꓟꓲ ꓫꓵꓻ ꓟꓲ ꓟꓶꓽ ꓘꓶꓽ ꓔ ꓟꓸ ꓒ ꓠꓲ ꓠꓴ ꓔꓯ ꓟꓸ ꓟꓲ ꓮ ꓚ ꓡꓯ ꓐꓯˍ ꓟ ꓐꓯ ꓡ ꓕꓽ ꓟꓶ ꓥ꓿ ꓮ ꓥ ꓠꓽ ꓠꓲ ꓶꓼ ꓤ ꓫꓵꓸ ꓤ ꓟꓸ ꓟꓲ ꓚ ꓓꓴ ꓥꓳ ꓕꓲ ꓐꓯ ꓓꓵꓽ ꓙ ꓟꓶ꓿ ꓮꓸ ꓫꓵ ꓪꓴꓸ ꓠꓬ ꓐꓯ ꓠꓬ ꓟꓽ ꓓꓵꓽ ꓙ ꓔ ꓠꓲ ꓠꓴ ꓟ ꓫꓬꓹ ꓧꓪ ꓐꓴ ꓡꓰ ꓮ ꓟꓬꓹ ꓧꓪ ꓗꓪ ꓣꓳ ꓟꓽ ꓓꓵꓽ ꓙ ꓟꓽ ꓓꓵꓽ ꓙ ꓦ ꓓꓴ ꓟ ꓗꓪ ꓞꓼ ꓞꓼ ꓒꓬꓱꓼ ꓡ ꓫꓵ ꓐꓯ ꓖꓴ ꓟꓽ ꓓ ꓣꓳ ꓤꓲ ꓦꓬꓼ ꓠꓬꓲ ꓗꓪ ꓕꓲ ꓔ ꓮ ꓕꓽ ꓪꓴꓸ ꓟ ꓑꓶꓸ ꓓꓴ ꓠꓲ ꓠꓲꓹ ꓘꓪ ꓫꓵ ꓓꓴ ꓟ ꓢꓲ ꓠꓲ ꓗꓹ ꓛꓲ ꓓꓴ ꓟ ꓖꓶ ꓐꓯ ꓖꓴ ꓟꓽ ꓓ ꓢꓴ ꓔꓯ ꓚ ꓟꓸ ꓖꓶ ꓓ ꓬꓲ ꓟꓲ ꓓꓳꓽ ꓧꓳ ꓐꓯ ꓡ ꓥꓳ ꓠꓲ ꓠꓴ ꓟ ꓫꓬꓹ ꓧꓪ ꓐꓯ ꓟꓸ ꓟꓽ ꓢꓱ ꓧꓪ ꓠꓲ ꓟꓽ ꓐꓯ ꓟꓸ ꓫꓵ ꓔꓲ ꓥ꓿ ꓮꓽ ꓙꓵ ꓢꓴ ꓐꓴ ꓶꓼ ꓤ ꓫꓵꓸ ꓤ ꓐꓯ ꓓꓴ ꓟ ꓠꓽ ꓠꓲ ꓖꓳ ꓡꓱ ꓔꓲ ꓘꓳ ꓣꓴ ꓟꓶ ꓔꓬ ꓫꓵꓽ ꓥ ꓐꓯ ꓓꓴ ꓟ ꓕꓱ ꓡꓱ ꓔꓲ ꓥꓳ꓿ ꓠꓴ ꓪꓽ ꓟꓲ ꓘꓳ ꓣꓴ ꓟꓶˍ ꓥꓪ ꓟꓲ ꓘꓳ ꓣꓴ ꓟꓶˍ ꓡꓳ꓿ ꓠꓲꓸ ꓟꓲ ꓣꓳ ꓐꓴ ꓢꓯꓸ ꓔꓬ ꓪ ꓟ ꓕꓱ ꓟ ꓡꓰ ꓠꓲ ꓶꓼ ꓤ ꓫꓵꓸ ꓤ ꓔꓲ ꓥ ꓠꓲ ꓠꓴ ꓟ ꓫꓬꓹ ꓧꓪ ꓐꓴ ꓒꓴ ꓤ ꓫꓵꓸ ꓤ ꓮ ꓟꓬ ꓗꓪ ꓛꓲ ꓙꓳ ꓡꓰ ꓙꓳ ꓬꓲꓼ ꓠꓹ ꓠꓬ ꓪꓴꓸ ꓐꓯ ꓠꓽ ꓠꓲ ꓪꓴꓸ ꓟ ꓶꓼ ꓤ ꓫꓵꓸ ꓤ ꓟꓽ ꓥ ꓟ ꓠꓯ ꓞꓲꓼ ꓦꓲ ꓗꓪ ꓙꓰ ꓠꓬ ꓕꓲ ꓖꓽ ꓥꓳ ꓟ ꓣꓳ ꓡꓰ ꓠꓲ ꓠꓲꓹ ꓟ ꓟ ꓟꓲ ꓖꓴ ꓡ ꓮ ꓡꓲ ꓮ ꓡꓲ ꓟꓽ ꓢꓷꓸ ꓕꓲ ꓔꓳꓸ ꓫꓬꓼ ꓠꓯ ꓥꓳ ꓡꓰ ꓪꓴꓸ ꓡꓰ ꓡ ꓐꓯ ꓖꓶ ꓣꓳ ꓔꓯ ꓢꓲ ꓒꓽ ꓡꓯꓼ ꓖꓳ ꓠꓯꓸꓼ ꓗꓪ ꓣꓳ ꓐꓴ ꓔꓯ ꓔ ꓙ ꓖꓶ ꓠꓲꓹ ꓘꓪ ꓫꓵꓸ ꓠꓲ ꓠꓴ ꓟ ꓫꓬꓹ ꓧꓪ ꓐꓴ ꓕꓲ ꓧꓪꓹ ꓧꓪ ꓕꓽ ꓠꓲ ꓦꓲ ꓟ ꓤ ꓮ ꓔꓲꓸ ꓔꓲꓸ ꓤ ꓠ ꓗꓹ ꓜꓴꓽ ꓝꓲꓸ ꓜꓴꓽ ꓟꓲ ꓤ ꓠ ꓗꓹ ꓞꓲ ꓝꓲꓸ ꓞꓲ ꓟꓲ ꓤ ꓠ ꓗꓹ ꓠꓴ ꓠꓲ ꓣꓳ ꓐꓱ ꓐꓱ ꓶ ꓠꓽ ꓠꓲ ꓮꓽ ꓤ ꓥ ꓡꓳ ꓡꓳ ꓡꓰ ꓥ ꓐꓯ ꓠꓯ ꓖꓶ ꓟ ꓥ꓿ ꓣꓳ ꓠꓬ ꓟꓽ ꓞꓲ ꓫꓵꓽ ꓐꓯ ꓖꓴ ꓟꓽ ꓓ꓿ ꓳ ꓐꓯ ꓢꓴ ꓔꓯ ꓘꓶꓸ ꓖꓪ ꓕꓽ ꓠꓽ ꓠꓲꓹ ꓟ ꓫꓵ ꓟꓽ ꓥ ꓐꓯ꓿ ꓪꓴ-ꓢ ꓠꓲ ꓠꓴ ꓐꓱ ꓶ ꓮꓽ ꓘꓶꓸ ꓙꓽ ꓟ ꓒꓬꓱꓼ ꓡ ꓝꓲˍ ꓥꓳ꓿ ꓣꓳ ꓠꓽ ꓕꓱ ꓡꓱ ꓐꓯ ꓐ ꓡ ꓟꓲ ꓖꓳ ꓗꓪ ꓔꓳꓹ ꓜꓳꓽ ꓢꓴ ꓕꓲ ꓣꓳ ꓟ ꓠꓽ ꓠꓲ ꓠꓴ ꓪꓽ ꓟꓽ ꓔꓳꓹ ꓜꓳꓽ ꓕꓽ ꓮ ꓗꓪ ꓢꓷꓸ ꓢꓲꓽ ꓕꓱ ꓐꓯˍ ꓥꓳ ꓡꓰ꓿ ꓗꓳ ꓡ ꓟ ꓠꓬꓲꓽ ꓫꓵꓽ ꓠꓽ ꓛꓲ ꓕꓽ ꓙꓳ ꓐꓽ ꓗꓸ ꓛꓲ ꓕꓽ ꓥ ꓠꓴꓽ ꓟꓵ ꓫꓬꓼ ꓠꓯ ꓡꓰ ꓐꓯ ꓐ ꓕꓽ ꓥ꓿ ꓮ ꓟ ꓠꓴ ꓪꓽ ꓘꓹ ꓟ ꓟꓽ ꓘꓹ ꓜꓽ ꓐꓳ ꓔ ꓙꓳ ꓥꓳ ꓠꓲꓹ ꓠꓴ ꓟ ꓫꓬꓹ ꓧꓪ ꓐꓴ ꓣꓳ ꓠꓽ ꓠꓲ ꓪꓴꓸ ꓫꓵꓽ ꓟ ꓟꓽ ꓔꓳꓹ ꓜꓳꓽ ꓠꓬꓲˍ ꓟ ꓑꓶꓸ ꓓꓴ ꓠꓲ ꓟꓴ ꓥ꓿ ꓬꓲ ꓖꓶ ꓕꓲ ꓦꓬꓼ ꓓꓽ ꓠꓽ ꓞꓲ ꓦꓬꓼ ꓡꓰ ꓔꓲ ꓔꓳꓹ ꓜꓳꓽ ꓠꓬ꓿ ꓮ ꓕꓽ ꓗꓷ ꓬꓲ ꓔꓯ ꓟ ꓦ ꓒꓴ ꓕꓲ ꓫꓵꓽ ꓠꓽ ꓛꓲ ꓗ ꓡ ꓕꓽ ꓬꓲ ꓞꓲ ꓘꓳꓼ ꓪ ꓡꓰ ꓓꓵꓽ ꓙꓽ ꓬꓰ ꓐꓷ꓿ ꓳ ꓟꓽ ꓑꓶꓸ ꓓꓴ ꓠꓲ ꓥ ꓪꓴꓸ ꓟ ꓔꓯ ꓓꓵꓽ ꓙꓽ ꓠꓬꓲ ꓓꓵꓽ ꓙꓽ ꓠꓬꓲ ꓕꓽ ꓠꓲ ꓳ ꓣꓳ ꓔꓯ ꓠꓽ ꓠꓲ ꓪꓴ-ꓢ ꓡꓰ ꓶꓼ ꓤ ꓫꓱꓹ ꓤ ꓖꓶ ꓠꓬꓹ ꓐꓷˍ ꓐꓯ ꓓꓳ ꓟ ꓔꓯ ꓗꓷ ꓗꓷ ꓥ ꓕꓲ ꓓꓵꓽ ꓙꓽ ꓛꓲ ꓕꓲ ꓧꓶꓸ ꓧꓶꓸ ꓕꓽ ꓤ ꓫꓱꓹ ꓤ ꓠꓱ ꓐꓴ ꓖꓶ ꓠ ꓢꓲ ꓠꓯ ꓞꓲꓼ ꓦꓲ ꓗꓪ ꓖꓶ ꓟꓽ ꓖꓰ ꓠꓬ ꓕꓱ ꓟ ꓖꓶ ꓶꓼ ꓤ ꓫꓱꓹ ꓤ ꓥꓳ ꓠꓲ ꓠꓴ ꓟ ꓫꓬꓹ ꓧꓪ ꓐꓴ ꓡꓰ꓿ ꓪꓽ ꓑꓶꓸ ꓓꓴ ꓥ ꓠꓲꓸ ꓟꓲ ꓠꓯ ꓞꓲꓼ ꓦꓲ ꓗꓪ ꓟꓽ ꓖꓰ ꓪ ꓟ ꓑꓶꓸ ꓓꓴ ꓠꓲ ꓶꓼ ꓤ ꓫꓱꓹ ꓤ ꓥ ꓐꓷ ꓐꓯ ꓢꓴ ꓣꓳ ꓙꓳ ꓙꓳ ꓥꓳ꓿ ꓪꓴꓸ ꓟ ꓑꓶꓸ ꓓꓴ ꓠꓲ ꓪꓴ-ꓢ ꓔꓯ ꓫꓸ ꓟꓳ ꓕꓱ ꓡꓱ ꓐꓯ ꓓꓴ ꓟ ꓠꓲ ꓟꓽ ꓓ ꓟꓽ ꓢ ꓐꓯ ꓙꓲ ꓙꓳ ꓐꓷ ꓐꓯ ꓓꓴ ꓟ ꓕꓲ ꓔꓲ ꓙꓽ ꓟꓶ ꓪ ꓥ꓿ ꓥ ꓠꓽ ꓠꓲ ꓟꓶ ꓥ ꓮꓸ ꓙꓬ ꓕꓲ ꓘꓶꓽ ꓓꓴ ꓪ ꓡꓰ ꓐꓹ ꓐ ꓪꓴ-ꓢ ꓠꓴ ꓔꓯ ꓫꓸ ꓟꓳ ꓟ ꓮꓸ ꓙꓬ ꓕꓲ ꓪ ꓠꓽ ꓠꓲ ꓥ ꓠꓴ ꓕꓲ ꓗꓳꓸ ꓓꓵ ꓡꓱꓸꓼ ꓗꓪ ꓬꓲꓻ ꓙꓬ 80% ꓗꓪ ꓚꓳ ꓣꓳ ꓐꓴ ꓔꓯ ꓚꓰꓼ ꓖꓶ ꓔ ꓟ ꓑꓶꓸ ꓓꓴ ꓣꓳ ꓗꓳꓸ ꓓꓵ ꓕꓱ ꓟ ꓘꓴꓽ ꓠꓯꓸꓼ ꓗꓪ ꓬꓲꓻ ꓙꓬ ꓡꓰ ꓥ ꓟ ꓑꓶꓸ ꓓꓴ ꓠꓲ ꓬꓲꓻ ꓙꓬ ꓒ ꓓꓴ ꓗꓪ ꓕꓽ ꓥ ꓪꓴ-ꓢ ꓔꓯ ꓫꓸ ꓟꓳ ꓕꓱ ꓡꓱ ꓐꓯˍ꓿ ꓪ ꓕꓽ ꓠꓽ ꓠꓲ ꓜꓽ ꓓꓴ ꓟ ꓖꓶ ꓠꓲ ꓟꓽ ꓜꓽ ꓪ ꓕꓽ ꓠꓽ ꓠꓲ ꓣꓳ ꓦꓲ ꓟ ꓟ ꓗꓪ ꓔꓬ ꓟꓽ ꓢ ꓕꓲ ꓔꓲ ꓔ ꓚꓰꓼ ꓐꓷ꓿ ꓦꓲ ꓟ ꓟ ꓗꓪ ꓔꓬ ꓟꓽ ꓢ ꓟ ꓑꓶꓸ ꓓꓴ ꓜꓽ ꓓꓴ ꓖꓳ ꓟ ꓜꓽ ꓪ ꓕꓽ ꓠꓽ ꓠꓲ ꓢꓯꓼ ꓔꓲ ꓗ ꓬꓰ ꓶꓼ ꓤ ꓫꓱꓹ ꓤ ꓥꓳ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓡꓰ ꓜꓽ ꓟꓽ ꓪ ꓓꓳ ꓟꓽ ꓪ ꓢꓴ ꓐꓯ ꓖꓴ ꓟꓽ ꓓ ꓟ ꓑꓶꓸ ꓓꓴ ꓠꓲ ꓶꓼ ꓤ ꓫꓱꓹ ꓤ ꓕꓱ ꓟꓬ ꓟ ꓔꓯ ꓓꓵꓽ ꓙ ꓠꓬꓲ ꓕꓽ ꓠꓽ ꓠꓲ ꓪꓴ-ꓢ ꓔꓯ ꓟꓵ ꓓꓳꓽ ꓖꓶ ꓓꓴ ꓡꓰ ꓔꓲ ꓥ꓿ ꓕꓲ ꓘꓳꓼ ꓡꓱꓸꓼ ꓗꓪ ꓢꓲ ꓒꓽ ꓡꓰ ꓡꓳꓸ ꓙ ꓗꓷ ꓟ ꓔꓯ ꓠꓴ ꓬꓲꓼ ꓖꓰ ꓕꓽ ꓓꓵꓽ ꓙ ꓠꓬꓲ꓿ ꓕꓲ ꓦ ꓡꓰ ꓕꓲ ꓦ ꓕꓲ ꓠꓬꓲ ꓡꓰ ꓕꓲ ꓠꓬꓲ ꓔꓯ ꓓꓵꓽ ꓙꓽ ꓠꓬꓲ ꓓꓽ ꓠꓲ ꓪꓴ-ꓢ ꓔꓯ ꓟꓬꓱ ꓓꓳꓽ ꓮꓽ ꓘꓶꓸ ꓖꓶ ꓠꓬ ꓥ ꓠꓽ ꓠꓲ ꓥꓳ ꓡꓰ꓿ ꓪꓴꓸ ꓡꓰ ꓔ ꓠꓲ ꓠꓴ ꓟ ꓫꓬꓹ ꓧꓪ ꓐꓴ ꓬꓲ ꓕꓳ ꓶ ꓤ ꓟꓽ ꓙꓳ ꓐꓯ ꓟꓽ ꓘꓪ ꓖꓶ ꓠꓲ ꓟꓵꓽ ꓒ ꓪ ꓖꓶ ꓠꓲ ꓮꓽ ꓟꓯꓹ ꓧꓶꓸ ꓔꓲ ꓖꓲ ꓪꓽ ꓬꓲ ꓪꓽ ꓪꓴꓸ ꓟ ꓖꓶ ꓠꓲ ꓪꓴ-ꓢ ꓣꓱꓽ ꓛꓰ ꓪꓴ-ꓢ ꓶ ꓤ ꓫꓱꓹ ꓤ ꓥꓳ ꓡꓯ ꓠꓲ ꓠꓴ ꓟ ꓫꓬꓹ ꓧꓪ ꓐꓴ ꓡꓰ ꓕꓲ ꓔꓳꓸ ꓫꓵꓽ ꓥ꓿ ꓖꓳ ꓟ ꓑꓶꓸ ꓓꓴ ꓠꓬꓲꓸ ꓠꓬꓲ ꓟꓶ ꓗꓷ ꓗꓪ ꓕꓲ ꓡꓬ ꓐꓰ ꓪꓴ-ꓢ ꓐꓯ ꓘꓶ ꓢꓳ ꓠꓹ ꓟ ꓐꓱ ꓶ ꓠꓬ ꓙꓵꓽ ꓗ 11 ꓕꓱ 26 27 ꓝꓲ ꓗꓪ ꓟꓽ ꓟꓸ ꓟꓲ ꓔꓯ ꓢꓳ ꓓꓴ ꓥ ꓪ꓿ ꓙꓵꓽ ꓗ ꓐꓯ ꓟꓸ ꓕꓳ ꓶ 11 ꓕꓱ 26 27 ꓝꓲ ꓗꓪ ꓟꓽ ꓟꓸ ꓟꓲ ꓔꓯ ꓢꓳ ꓓꓴ ꓥ ꓪ꓿ ꓕꓲ ꓗꓪ ꓛꓲ ꓵ ꓩꓴ ꓡ ꓠꓲ ꓮ ꓡꓲ ꓐꓯ ꓐꓯ ꓕꓽ ꓠꓽ ꓠꓲ 26 ꓝꓲ ꓗꓪ ꓕꓲ ꓡꓰ ꓐꓯ꓾ ꓠꓬꓲꓸ ꓠꓬꓲ ꓥꓪ ꓠꓬ ꓠꓴ ꓔꓯ ꓶꓼ ꓘꓶꓽˍ ꓐꓰ ꓙꓱꓽ ꓘꓶꓽ ꓶꓻ ꓡꓰ ꓚꓱꓹ ꓐꓯ ꓟꓴ ꓖꓶˍ ꓟ ꓥ ꓥꓳ꓿ ꓥꓪ ꓐꓯ ꓖꓶˍ ꓟ ꓬꓲꓻ ꓧꓳꓽ ꓧꓪꓽ ꓛꓳꓽ ꓪ ꓔꓯ ꓠꓴ ꓪꓽ ꓬꓲ ꓜꓲ ꓒꓵꓽ ꓞꓳꓹ ꓠꓬ ꓶꓼ ꓘꓶꓽ ꓟꓶ ꓡꓰˍ ꓥꓳ ꓕꓲ ꓡꓰ ꓐꓯ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓕꓲ ꓕꓲ ꓘꓶꓽ ꓣꓳ ꓐꓴ ꓢꓳ ꓠꓹ ꓟ ꓐꓯ ꓘꓶ ꓠꓬ ꓶꓼ ꓤ ꓫꓱꓹ ꓤ ꓐꓯˍ ꓟ ꓕꓱ ꓕꓲ ꓘꓶꓽ ꓥ ꓪ꓿ ꓖꓳ ꓟ ꓑꓶꓸ ꓓꓴ ꓠꓲ ꓬꓲꓻ ꓧꓳꓽ ꓧꓪꓽ ꓛꓳꓽ ꓪ ꓔꓯ ꓬꓲ ꓜꓲ ꓒꓵꓽ ꓞꓳꓹ ꓥꓳ ꓐꓯ ꓠꓽ ꓠꓲ ꓶꓼ ꓘꓶꓽ ꓟꓶ ꓡꓰˍ ꓙꓳ꓿ ꓟꓽ ꓒꓵꓽ ꓞꓳ ꓥꓳ ꓐꓯ ꓕꓽ ꓠꓽ ꓠꓲ ꓙꓱꓽ ꓘꓶꓽ ꓟ ꓔꓲ ꓟꓶ ꓡ ꓓꓴ ꓥ ꓐꓷ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓤꓲ ꓦꓬꓼ ꓠꓬꓲ ꓕꓱ ꓟ ꓘꓴꓽ ꓠꓯꓸꓼ ꓗꓪ ꓶ ꓕꓲ ꓗꓹ꓿ ꓮꓸ ꓫꓵ ꓪꓴꓸ ꓠꓬ ꓐꓯ ꓠꓬ ꓣꓳ ꓮꓽ ꓐꓽ ꓮ ꓟ ꓐꓴ ꓔꓯ ꓟꓽ ꓒꓵꓽ ꓪ ꓡꓰ ꓬꓲ ꓐꓯ ꓘꓶꓽ ꓔꓯ ꓟꓽ ꓠ ꓠꓹ ꓡꓳ ꓪ ꓕꓽ ꓠꓽ ꓠꓲ ꓟꓶ ꓥ꓿ ꓠꓴ ꓮ ꓟ ꓮ ꓡꓲ ꓐꓯ ꓪꓴꓸ ꓡꓰ ꓟꓶꓽ ꓦ ꓜꓯꓼ ꓡ ꓕꓽ ꓣꓳ ꓮ ꓖ ꓫꓵꓸ ꓟ ꓙꓲ ꓙꓳ ꓪꓴꓽ ꓪ ꓢꓯꓼ ꓪꓴꓸ ꓕꓽ ꓠꓽ ꓠꓲ ꓫꓵꓸ ꓒꓬꓽ ꓟꓶ ꓪꓴꓸ ꓟ ꓮꓸ ꓙꓬ ꓟ ꓗꓳꓸ ꓑꓳꓸ ꓟꓽ ꓙꓵ ꓬꓰ ꓪ ꓡꓰ ꓠꓴ ꓪꓽ ꓤꓶꓻ ꓦꓬꓼ ꓠꓬꓲ ꓖꓶ ꓥ ꓔꓯ ꓮ ꓡꓲ ꓬꓰ ꓪꓽ ꓦ ꓕꓽ ꓠꓴ ꓪꓽ ꓔꓯ ꓖꓳ ꓡꓱ ꓔꓳꓹ ꓜꓳꓽ ꓥ ꓞꓳ ꓟꓳꓻ ꓟꓬꓹ ꓧꓪ ꓕꓲ ꓐꓯ ꓠꓬ ꓠꓲ ꓠꓴ ꓟ ꓫꓬꓹ ꓧꓪ ꓐꓴ ꓪꓴꓸ ꓟ ꓔꓯ ꓓꓵꓽ ꓙꓽ ꓠꓬꓲ ꓕꓽ ꓠꓽ ꓠꓲ ꓚꓽ ꓚꓽ ꓔꓬ ꓐꓷ꓿ ꓶꓼ ꓘꓶꓽ ꓫꓱꓹ ꓘꓶꓽ ꓢꓲ ꓠꓬꓲ ꓙꓱꓽ ꓘꓶꓽ ꓟ ꓠꓽ ꓠꓲ ꓟꓽ ꓪꓽ ꓡꓯꓽ ꓘꓳˍ ꓥꓳ ꓡꓰ꓿ ꓕꓲ ꓐꓱ ꓪ ꓮꓽ ꓐꓽ ꓟ ꓐꓴ ꓠꓽ ꓠꓲ ꓠꓴ ꓮ ꓖꓶ ꓕꓲ ꓞꓲꓼ ꓡꓰ ꓠꓲ ꓕꓲ ꓞꓲꓼ ꓡꓰ ꓠꓲ ꓮ ꓗꓪ ꓙꓳ ꓡ ꓓ ꓢꓲꓽ ꓮ ꓪ ꓜꓽ ꓪ ꓓ ꓢꓲꓽ ꓟꓶ ꓥ ꓣꓳ ꓐꓴ ꓠꓽ ꓠꓲ ꓪꓴꓸ ꓡꓰ ꓐꓯ ꓚꓬ꓿ ꓪꓴꓸ ꓐꓯ ꓖꓶ ꓠꓲ ꓣꓳ ꓐꓴ ꓐꓯ ꓠ ꓔ ꓓꓴ ꓟ ꓠꓲ ꓣꓳ ꓤ ꓠꓴ ꓔꓯ ꓮ ꓕꓽ ꓟꓳ ꓡꓰ ꓶꓼ ꓥꓪ ꓡꓰ ꓙꓱꓽ ꓖꓶ ꓠ ꓔꓳꓸ ꓫꓵꓽ ꓥ ꓐꓷ ꓟꓶ ꓥ꓿ ꓬꓲꓻ ꓧꓳꓽ ꓧꓪ ꓖꓶ ꓕꓲ ꓐꓯ ꓥꓪ ꓐꓯ ꓘꓶꓽˍ ꓟ ꓬꓲꓻ ꓧꓳꓽ ꓧꓪ ꓛꓳꓽ ꓪ ꓔꓯ ꓠꓴ ꓪꓽ ꓬꓲ ꓜꓲ ꓒꓵꓽ ꓞꓳ ꓥꓳ ꓐꓯ ꓠꓽ ꓠꓲ ꓶꓼ ꓘꓶꓽ ꓟꓶ ꓡꓰ ꓫꓬꓼ ꓟꓽ ꓐꓯ ꓠꓲ ꓬꓲ-ꓢꓷ-ꓡꓰ ꓡ ꓞꓳ ꓔꓯ ꓖꓳ ꓡꓱ ꓟꓸ ꓖꓶ ꓫꓵꓽ ꓥ ꓠꓲ ꓠꓴ ꓟ ꓫꓬꓹ ꓧꓪ ꓐꓴ꓿ ꓬꓳ-ꓢꓴ 1 ꓕꓱ 8 ꓝꓲ ꓗꓪ ꓥ ꓟꓲ ꓮ ꓡꓲ ꓟꓸ ꓖꓶ ꓐꓯ ꓠꓬ ꓠꓴ ꓪꓽ ꓠꓬ ꓙꓱꓽ ꓗ ꓕꓳ ꓶ ꓔꓯ ꓟꓳꓼ ꓡꓳ ꓢ ꓘꓪ ꓓꓵꓽ ꓙꓽ ꓖꓪꓽ ꓠꓬꓲ ꓢꓲ ꓠꓬꓲ ꓖꓳ ꓗꓪ ꓐꓳ ꓔ ꓟ ꓙꓵꓽ ꓚꓱꓹ ꓔꓯ ꓬꓲ ꓜꓴ ꓒꓵꓽ ꓞꓳ꓿ ꓖꓳ ꓡꓱ ꓠꓬ ꓠꓴ ꓪꓽ ꓕꓲ ꓙ ꓖꓴ ꓡꓱꓸꓼ ꓗꓪ ꓶꓼ ꓞꓳ ꓢꓲ ꓮꓸ ꓫꓵ ꓬꓰˍ ꓟꓲ ꓒꓵꓽ ꓡ ꓥꓳ ꓕꓱ ꓡꓱ ꓐꓯ꓿ ꓖꓳ ꓟ ꓡꓰ ꓐꓰ ꓕꓲ ꓡꓬ ꓠꓲꓸ ꓟꓲ ꓣꓳ ꓪꓴꓽ ꓙꓲ-ꓢꓴ ꓢꓲ ꓤ ꓐꓴ ꓕꓲ ꓣꓳ ꓡꓰ ꓕꓲ ꓣꓳ ꓘꓴꓽ ꓠꓯꓸꓼ ꓗꓪ ꓥ ꓟꓲ ꓟꓳꓼ ꓡꓳ ꓢ ꓗꓪ ꓬꓰ ꓧꓳꓽ ꓧꓪꓽ ꓬꓲ ꓙꓵꓽ ꓗ ꓕꓱ ꓟ ꓔꓯ ꓡꓯꓼ ꓫꓵ ꓓꓵꓽ ꓙꓽ ꓠꓬꓲ ꓔꓬ ꓠ ꓗꓹ꓿ ꓮꓸ ꓫꓵ ꓪꓴꓸ ꓠꓬ ꓐꓯ ꓠꓬ ꓬꓲ ꓙꓵꓽ ꓚꓱꓹ ꓠꓬ ꓮ ꓡꓲ ꓫꓵꓽ ꓥ꓾ ꓙꓵꓽ ꓗ ꓠꓬ ꓮ ꓡꓲ ꓫꓵꓽ ꓥ꓾ ꓬꓲ ꓕꓵꓼ ꓪꓽ ꓠꓬ ꓮ ꓡꓲ ꓫꓵꓽ ꓥ ꓐꓯ ꓟ ꓔꓯ ꓟꓳꓼ ꓡꓳ ꓢ ꓗꓪ ꓓꓵꓽ ꓙꓽ ꓖꓪ ꓠꓬꓲ ꓢꓲ ꓤꓶꓻ ꓦꓬꓼ ꓠꓬꓲ ꓗꓪ ꓖꓬ ꓥꓳ ꓐꓯ ꓕꓽ ꓠꓽ ꓠꓲ ꓶꓼ ꓞꓳ ꓡ ꓚꓱꓹ ꓡꓰ ꓥ ꓐꓷ꓿ ꓮꓸ ꓫꓵ ꓬꓰˍ ꓟꓲ ꓒꓱꓼ ꓡ ꓚꓱꓹ ꓡꓰ ꓥ ꓐꓷ ꓐꓯ ꓠꓴ ꓪꓴ-ꓢ ꓐꓯ ꓘꓶꓽ ꓗꓪ ꓐꓰ ꓣꓳ ꓐꓴ ꓔꓯ ꓟꓸ ꓖꓶ꓿ ꓖꓳ ꓟ ꓑꓶꓸ ꓓꓴ ꓬꓲ ꓪꓴꓸ ꓕꓲ ꓗꓷ ꓗꓪ ꓦ ꓕꓲ ꓒꓳꓹ ꓗꓪ ꓟ ꓶꓼ ꓤ ꓫꓱꓹ ꓤ ꓔꓯ ꓢꓳ ꓓꓴ ꓥꓳ ꓠꓲꓹ ꓠꓴ ꓟ ꓫꓬꓹ ꓧꓪ ꓐꓴ꓿ ꓓꓳ ꓙꓰ 19 ꓕꓲ 5 ꓝꓲ ꓗꓪ ꓮ ꓡꓲ ꓐꓯˍ ꓐꓰ ꓠꓬ ꓠꓴ ꓪꓽ ꓠꓬ ꓥꓪ ꓐꓯ ꓘꓶꓽ ꓔꓯ ꓠ ꓡꓳꓹ ꓢꓲ ꓥꓪ ꓘꓶꓽ ꓫꓵꓽ ꓔꓯ ꓒꓵꓽ ꓞꓳꓹ ꓠꓬ ꓥꓪ ꓚꓲ ꓛꓬ ꓑ ꓫꓬꓼ ꓒꓵꓽ ꓡ ꓥꓳ ꓕꓱ ꓡꓰ ꓐꓯˍ꓿ ꓖꓳ ꓟ ꓑꓶꓸ ꓓꓴ ꓮꓽ ꓠꓱ ꓕꓯ ꓪꓴ-ꓢ ꓬꓲ ꓐꓯ ꓘꓶꓽ ꓔꓯ ꓠ ꓠꓹ ꓘꓳ ꓣꓴ ꓬꓲ ꓕꓵꓼ ꓪꓽ ꓔꓯ ꓒꓵꓽ ꓞꓳ ꓢꓴ ꓔꓯ ꓠꓲ ꓥꓪ ꓑ ꓫꓬꓼ ꓐꓰ ꓘꓴ ꓫꓵꓽ꓿ ꓖꓳ ꓟ ꓑꓶꓸ ꓓꓴ ꓠꓲ ꓮ ꓟꓶ ꓒꓱꓽ ꓓꓻ ꓟ ꓫꓵꓽ ꓪꓴ ꓕꓱ ꓟ ꓔꓯ ꓓꓵꓽ ꓙ ꓠꓬ ꓬꓲ-ꓢꓷ-ꓡꓰ ꓡ ꓞꓳ ꓐꓴ ꓠꓽ ꓠꓲ ꓪꓴ-ꓢ ꓬꓲ ꓑ ꓫꓬꓼ ꓘꓴˍ ꓙꓳ ꓐꓳ ꓕꓱ ꓡꓰ ꓐꓯˍ꓿ ꓖꓳ ꓡꓱ ꓥ ꓟꓲ ꓪꓴ-ꓢ ꓬꓲ ꓕꓵꓼ ꓪꓽ ꓙꓵꓽ ꓚꓱꓹ ꓕꓱ ꓟ ꓔꓯ ꓟꓽ ꓒꓵꓽ ꓞꓳ ꓟ ꓑꓶꓸ ꓓꓴ ꓬꓲ ꓪꓽ ꓔꓯ ꓑ ꓫꓬꓼ ꓐꓰ ꓒꓱꓼ ꓡ ꓝꓲˍ ꓥ ꓟꓲ ꓬꓲ ꓪꓽ ꓠꓯꓸꓼ ꓗꓪ ꓘꓶꓻ ꓡꓶꓽ ꓓꓴ ꓮꓽ ꓟꓬꓹ ꓔꓳꓹ ꓜꓳꓽ ꓕꓱ ꓡꓰ ꓔꓳꓹ ꓚꓰꓼ ꓥ꓿ ꓬꓰ-ꓡꓲ-ꓟꓲ ꓕꓳ ꓶ 7 ꓕꓱ 23 ꓝꓲ ꓗꓪ ꓥꓪ ꓠꓬ ꓬꓲ ꓪꓽ ꓪꓴ-ꓢ ꓬꓰ ꓢꓲ ꓬꓲ ꓪꓽ ꓠꓬ ꓥꓪ ꓑ ꓫꓬꓼ ꓬꓰ ꓪ ꓠꓹ ꓟ ꓝꓮꓲ ꓬꓲ ꓪꓽ ꓶꓼ ꓞꓳ ꓫꓱꓹ ꓞꓳ ꓠꓹ ꓟ ꓥꓪ ꓕꓵꓼ ꓪꓽ ꓮꓽ ꓙꓵ ꓔꓯ ꓒꓵꓽ ꓞꓳ ꓢꓲ ꓠꓬꓲ ꓞꓳ ꓙꓳ ꓠꓯꓹ ꓟ ꓐꓯ ꓖꓶ ꓠꓬꓲꓳ ꓟ ꓕꓱ ꓡꓰ ꓐꓯˍ꓿ ꓠꓴ ꓪꓽ ꓙꓳ ꓕꓱ ꓡꓰ ꓐꓯ ꓟꓽ ꓥ ꓐꓯ꓾ ꓠꓴ ꓪꓽ ꓙꓳ ꓥꓪ ꓕꓵꓼ ꓪꓽ ꓔꓯ ꓒꓵꓽ ꓞꓳ ꓟꓽ ꓥ ꓐꓯ꓾ ꓠꓴ ꓪꓽ ꓒꓵꓽ ꓞꓳ ꓥꓳ ꓐꓯ ꓠꓽ ꓠꓲ ꓥꓪ ꓑ ꓫꓬꓼ ꓬꓰˍ ꓟ ꓬꓰ ꓪˍ ꓟ ꓡꓰ ꓟꓽ ꓞꓲ ꓶꓼ ꓞꓳ ꓫꓱꓸ ꓞꓳ ꓥꓳ ꓐꓯ ꓢꓲ ꓠꓲ ꓥ ꓬꓲ ꓪꓽ ꓔꓯ ꓟꓸ ꓪꓴꓽ ꓠꓬꓲ ꓫꓬꓼ ꓓꓴ ꓟ ꓕꓱ ꓡꓰ ꓐꓯˍ꓿ ꓖꓳ ꓟ ꓡꓰ ꓐꓰ ꓠꓲꓸ ꓟꓲ ꓣꓳ ꓐꓴ ꓕꓲ ꓣꓳ ꓡꓰ ꓕꓲ ꓣꓳ ꓔꓯ ꓥ ꓟꓲ ꓶꓼ ꓞꓳ ꓫꓱꓹ ꓞꓳ ꓠꓹ ꓟ ꓐꓱ ꓶ ꓐꓰ ꓶꓼ ꓤ ꓫꓱꓸ ꓤ ꓟꓶ ꓠꓹ ꓟ ꓐꓱ ꓶ ꓬꓲ ꓧꓳꓽ ꓧꓪꓽ ꓬꓲ ꓐꓯ ꓘꓶꓽ ꓔꓯ ꓠꓹ ꓠꓹ ꓢꓲ ꓣꓳ ꓐꓴ ꓢꓶ ꓦꓬꓼ ꓠꓬꓲ ꓠꓯꓸ ꓗꓪ ꓙꓰ ꓠ ꓗꓹ ꓡꓳ ꓐꓯ ꓓꓳ ꓟ ꓡꓯꓼ ꓫꓵ ꓕꓱ ꓡꓱ ꓐꓰ ꓟꓸ ꓖꓶ ꓓꓳ ꓟ ꓥ ꓪ꓿ ꓬꓳ-ꓦ 13 ꓕꓱ 17 ꓝꓲꓸ ꓗꓪ ꓠꓽ ꓠꓲ ꓮ ꓡꓲ ꓐꓯˍ ꓐꓯ ꓕꓽ ꓠꓽ ꓠꓲ ꓬꓰ-ꓢꓴ ꓡꓰ ꓬꓲ ꓛꓳꓽ ꓒꓯꓹ ꓐꓴ ꓔꓯ ꓞꓲ ꓒꓯꓹ ꓞꓲꓽ ꓖꓶ ꓢꓲ ꓠꓬꓲ ꓟꓸ ꓖꓶˍ ꓟ ꓕꓱ ꓪ ꓠꓴ ꓪꓽ ꓢꓷꓸ ꓢꓲ ꓠꓬꓲ ꓢꓷꓸ ꓢꓲ ꓬꓰˍ ꓠꓬ ꓶꓼ ꓞꓳ ꓫꓱꓽ ꓞꓳ ꓡꓳ ꓕꓱ ꓡꓱ ꓐꓯˍ꓿ ꓖꓳ ꓟ ꓑꓶꓸ ꓓꓴ ꓢꓲ ꓒꓽ ꓬꓰ-ꓢꓴ ꓚꓬꓸ ꓟ ꓦꓬꓼ ꓠꓬꓲ ꓗꓪ ꓬꓲ ꓛꓳꓽ ꓒꓯꓹ ꓐꓴ ꓔꓯ ꓙ ꓣꓳˍ ꓟ ꓠꓲꓹ ꓟ ꓣꓱꓽ ꓢꓲ ꓠꓲ ꓟꓸ ꓖꓶ ꓗꓷ ꓟ ꓐꓯ ꓘꓶ ꓮꓽ ꓙꓵ ꓟ ꓠꓴ ꓪꓽ ꓒꓵꓽ ꓞꓳ ꓥꓳ ꓐꓯ ꓕꓽ ꓠꓽ ꓠꓲ ꓙꓳ ꓠꓴ ꓪꓽ ꓠꓽ ꓠꓲ ꓶꓼ ꓞꓳ ꓫꓱꓸ ꓞꓳ ꓟꓽ ꓥ ꓐꓯ ꓕꓱ ꓡꓱ ꓐꓯ ꓢꓲ ꓟꓸ ꓖꓶ ꓓꓴ ꓟ ꓥ ꓪ꓿ ꓖꓳ ꓟ ꓑꓶꓸ ꓓꓴ ꓠꓲ ꓟꓽ ꓥ ꓚꓳ ꓑꓸ ꓕꓽ ꓠꓽ ꓠꓲ ꓬꓲ ꓢꓲ ꓒꓽ ꓕꓽ ꓢ ꓟꓽ ꓪꓴꓽˍ ꓟꓽ ꓥ ꓐꓯ ꓕꓱ ꓡꓱ ꓐꓯˍ꓿ ꓚꓳ ꓑꓸ ꓕꓽ ꓢ ꓠꓽ ꓠꓲ ꓬꓲ ꓚꓳ ꓑꓸ ꓠꓽ ꓠꓲ ꓬꓲ ꓢꓲ ꓒꓽ ꓕꓽ ꓢ ꓟꓽ ꓪꓴꓽˍ꓿ ꓝꓲ ꓓꓴˍ ꓟꓲ ꓬꓲ ꓔꓯ ꓝꓲ ꓢꓴ ꓕꓯ ꓕꓯ ꓢ ꓟꓽ ꓪꓴꓽˍ ꓟ ꓥ ꓐꓯ꓿ ꓖꓳ ꓟ ꓑꓶꓸ ꓓꓴ ꓠꓲ ꓥ ꓠꓲ ꓟꓸ ꓖꓶˍ ꓟ ꓐꓯ ꓘꓶ ꓕꓱ ꓟ ꓔꓯ ꓠꓴ ꓪꓽ ꓬꓲ ꓜꓲ ꓐꓰ ꓒꓵꓽ ꓞꓳ ꓙꓽ ꓟ ꓖꓳ ꓕꓯ ꓶꓼ ꓞꓳ ꓫꓱ ꓞꓳ ꓥꓳ ꓐꓰ ꓟꓸ ꓖꓶ ꓗꓷ ꓓꓴ ꓟ ꓥ ꓪ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓔꓯ ꓥ ꓟꓲ ꓶꓼ ꓞꓳ ꓫꓱ ꓞꓳ ꓠꓹ ꓟ ꓬꓲ ꓚꓱꓹ ꓐꓰ ꓶꓼ ꓤ ꓫꓱ ꓤ ꓟꓶ ꓠꓹ ꓟ ꓚꓱꓹ ꓮꓽ ꓟꓬꓹ ꓣꓳ ꓐꓴ ꓔꓯ ꓟꓸ ꓖꓶ ꓓꓴ ꓟ ꓥ ꓪ꓿ ꓬꓳ-ꓦ 15 ꓕꓱ 10 ꓝꓲꓸ ꓗꓪ ꓠꓽ ꓠꓲ ꓮ ꓡꓲ ꓐꓯ ꓐꓯ ꓠꓬ ꓐꓹ ꓐ ꓕꓵꓼ ꓪ ꓔꓯ ꓥꓪ ꓒꓵꓽ ꓞꓳ ꓢꓲ ꓬꓲ ꓠꓵ ꓠꓲꓹ ꓗꓪ ꓔꓬ ꓟ ꓡꓰ ꓐꓰ ꓥꓪ ꓕꓵꓼ ꓪ ꓔꓯ ꓠꓴ ꓪꓽ ꓒꓵꓽ ꓞꓳ ꓠꓬ ꓠꓵ ꓠꓲꓹ ꓠꓯꓸꓼ ꓗꓪ ꓠꓴ ꓪꓽ ꓔꓬ ꓟ ꓥꓳ ꓕꓱ ꓡꓱ ꓐꓯ꓿ ꓖꓳ ꓟ ꓑꓶꓸ ꓓꓴ ꓠꓲ ꓪꓴ-ꓢ ꓬꓲ ꓠꓵ ꓠꓲꓹ ꓣꓳ ꓐꓴ ꓔꓯ ꓟꓸ ꓖꓶ ꓔꓲ ꓬꓰ ꓟ ꓡꓰ ꓐꓰ ꓕꓲ ꓡꓬ ꓣꓳ ꓐꓴ ꓥ ꓟꓲ ꓪꓴ-ꓢ ꓬꓲ ꓠꓵ ꓠꓲꓹ ꓠꓯꓸꓼ ꓗꓪ ꓔꓬ ꓗꓪ ꓕꓽ ꓢꓸ ꓡꓰ ꓣꓳ ꓐꓴ ꓬꓲ ꓠꓯꓸꓼ ꓗꓪ ꓞꓳ ꓙꓳ ꓢꓯꓸ ꓔꓬ ꓐ ꓡꓳ ꓡꓳ ꓫꓵꓽ ꓥ ꓡꓳ ꓐꓯ ꓠꓴ ꓟ ꓐꓯ ꓘꓶ ꓕꓱ ꓗꓪ ꓚꓳ ꓟꓸ ꓖꓶ꓿ ꓬꓳ-ꓦ 15 ꓕꓱ 14 ꓝꓲꓸ ꓘꓳ ꓠꓯꓸꓼ ꓗꓪ ꓥꓪ ꓡꓰ ꓠꓴ ꓪꓽ ꓔꓯ ꓕꓵꓼ ꓪ ꓖꓶ ꓟ ꓠꓴ ꓪꓽ ꓒꓵꓽ ꓞꓳ ꓠꓬ ꓠꓴ ꓪꓽ ꓠꓽ ꓥꓪ ꓛꓳꓽ ꓒꓯꓹ ꓥ ꓡꓳ ꓕꓱ ꓡꓱ ꓐꓯ꓿ ꓖꓳ ꓟ ꓡꓰ ꓐꓰ ꓕꓲ ꓡꓬ ꓠꓲꓸ ꓟꓲ ꓬꓲ ꓛꓳꓽ ꓒꓯꓹ ꓘꓴ ꓟ ꓕꓽ ꓢꓯꓼ ꓠꓱ ꓑꓸ ꓫꓵꓽ ꓟꓽ ꓙꓳ ꓬꓳ꓿ ꓖꓳ ꓟ ꓡꓰ ꓐꓰ ꓕꓲ ꓡꓬ ꓮ ꓡꓲ ꓐꓯ ꓐꓯ ꓡ ꓠꓯ ꓝꓲ ꓓꓴ ꓕꓳ 5 ꓕꓱ 32 ꓝꓲꓸ ꓗꓪ ꓠꓲ ꓮꓸ ꓫꓵ ꓕꓲ ꓫꓵꓽ ꓐꓳ ꓢꓲ ꓟꓸ ꓖꓶ ꓥ꓿ ꓠꓴ ꓪꓽ ꓡꓰ ꓡꓯꓼ ꓐꓳ ꓔꓶꓸ ꓓꓴ ꓗꓪ ꓕꓯꓽ ꓢꓰꓽ ꓗꓷ ꓟ ꓬꓰ-ꓢꓴ ꓔꓯ ꓪꓴ-ꓢ ꓡꓰ ꓢꓯꓸ ꓬꓲꓼ ꓡ ꓝꓲꓳ꓿ ꓖꓳ ꓟ ꓑꓶꓸ ꓓꓴ ꓠꓲ ꓠꓴ ꓪꓽ ꓠꓽ ꓠꓲ ꓥꓪ ꓐꓯ ꓖꓶ ꓟ ꓐꓯ ꓘꓶ ꓕꓱ ꓟꓬ ꓟ ꓔꓯ ꓑ ꓙꓽ ꓢꓲ ꓥ ꓠꓴ ꓠꓽ ꓠꓲ ꓢꓷꓸ ꓙ ꓟꓳ ꓙꓳ ꓫꓵꓽ ꓥ ꓐꓰ ꓝꓲ ꓓꓴ 5 ꓕꓱ 32 ꓝꓲꓸ ꓗꓪ ꓕꓱ ꓡꓱ ꓐꓯ꓿ ꓥꓪ ꓠꓴꓽ ꓠꓬ ꓕꓱ ꓟ ꓐꓱ ꓶ ꓢꓷꓸ ꓙ ꓟꓳ ꓙ ꓢꓴ ꓥ ꓡꓳ꓿ ꓪꓴ-ꓢ ꓔꓯ ꓙꓳ ꓒꓵꓽ ꓢꓴ ꓔꓯ ꓖꓶ ꓟ ꓢꓲꓽ ꓫꓬ ꓟ ꓦ ꓕꓱ ꓟ ꓐꓱ ꓶ ꓢꓷꓸ ꓙ ꓟꓳ ꓙ ꓢꓴ ꓥ ꓡꓳ ꓐꓰ ꓐꓯ ꓖꓶ꓿ ꓖꓳ ꓟ ꓡꓰ ꓐꓰ ꓕꓲ ꓡꓬ ꓮꓽ ꓠꓱ ꓕꓯ ꓟ ꓝꓲ ꓓꓴ ꓐꓴ ꓠꓽ ꓠꓲ ꓢꓲ ꓒꓽ ꓬꓰ-ꓢꓴ ꓔꓯ ꓬꓰ ꓔꓳꓹ ꓜꓳꓽ ꓗꓷ ꓟ ꓫꓵꓽ ꓪ ꓮꓽ ꓙꓵ ꓔꓯ ꓬꓲ ꓪꓽ ꓐꓯ ꓟꓸ ꓖꓶ ꓟ ꓡꓰ ꓐꓰ ꓕꓲ ꓡꓬ ꓢꓲꓽ ꓫꓬ ꓟ ꓦ ꓡꓰ ꓖꓳ ꓟ ꓐꓱ ꓶ ꓥ ꓟꓲ ꓢꓷꓸ ꓙ ꓟꓳ ꓙ ꓫꓵꓽ ꓥ ꓕꓱ ꓡꓱ ꓐꓯ ꓐꓷ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓥ ꓟꓲ ꓪꓴ-ꓢ ꓠꓲꓹ ꓡꓶꓽ ꓐꓰ ꓬꓲ ꓛꓳꓽ ꓪ ꓔꓯ ꓮ ꓡꓲ ꓞꓳ ꓕꓽ ꓢꓲ ꓣꓳ ꓐꓴ ꓟꓶ ꓥ ꓐꓯ ꓔ ꓦ ꓕꓲ ꓒꓳꓹ ꓗꓪ ꓶꓸ ꓟꓶ ꓟ ꓶꓼ ꓤ ꓫꓱꓸ ꓤ ꓠꓽ ꓠꓲ ꓣꓳ ꓐꓴ ꓔꓯ ꓕꓱ ꓡꓱ ꓐꓰ ꓟꓸ ꓖꓶ ꓔ ꓟ ꓡꓰ ꓐꓰ 1 ꓒꓲ-ꓕꓱ ꓕꓳ ꓶ 1 ꓕꓱ 23 ꓝꓲ ꓗꓪ ꓮ ꓡꓲꓳ ꓐꓯ ꓠꓬ ꓠꓴ ꓫꓬꓹ ꓦꓵ ꓗꓷ ꓟ ꓠꓬ ꓐꓬ ꓡꓰ ꓛꓵꓽ ꓡꓰ ꓓꓻ ꓡꓳ ꓫꓴꓽ ꓗꓪ ꓐꓰ ꓟꓽ ꓥ ꓟ ꓕꓲ ꓞꓲꓼ ꓕꓲ ꓑ ꓢꓯꓸ ꓔꓬ ꓟ ꓪꓴ-ꓢ ꓐꓯ ꓘꓶꓽ ꓗꓪ ꓐꓰ ꓫꓬꓹ ꓦꓵ ꓗꓷ ꓟ ꓥ ꓡꓳ ꓕꓱ ꓡꓱ ꓐꓯ꓿ ꓖꓳ ꓟ ꓑꓶꓸ ꓓꓴ ꓠꓲ ꓢꓲ ꓒꓽ ꓠꓯꓸꓼ ꓗꓪ ꓣꓳ ꓐꓴ ꓔꓯ ꓦ ꓗꓪ ꓶꓼ ꓤ ꓫꓱꓸ ꓤ ꓟꓶ ꓠꓹ ꓟ ꓐꓱ ꓶ ꓠꓬ ꓫꓬꓹ ꓦꓵ ꓟꓶ ꓟ ꓶꓼ ꓤ ꓫꓱꓸ ꓤ ꓣꓳ ꓐꓴ ꓠꓯꓸꓼ ꓗꓪ ꓖꓶ ꓗꓷ ꓓꓴ ꓟ ꓥꓳ ꓐꓯ ꓠꓴ ꓟ ꓐꓯ ꓘꓶ ꓕꓲ ꓗꓪ ꓐꓰ ꓡꓯꓼ ꓫꓵ ꓟꓸ ꓖꓶ ꓓꓴ ꓟ ꓥ ꓪ꓿ ꓬ-ꓗꓴ 1 ꓕꓱ 25 ꓝꓲ ꓗꓪ ꓠꓽ ꓠꓲ ꓠꓴ ꓪꓽ ꓔꓯ ꓠꓽ ꓠꓲ ꓚꓳ ꓑ ꓒꓱꓼ ꓡ ꓝꓲˍ ꓟ ꓜꓳ ꓓꓰ ꓡꓰˍ ꓟ ꓙꓵꓽ ꓗ ꓔꓯ ꓬꓲ ꓜꓲ ꓧꓪ ꓟꓰ ꓠꓬꓲ ꓢꓲ ꓑ ꓙꓽˍ ꓟ ꓔꓯ ꓟꓲ ꓡꓰ ꓢꓴ ꓟꓽ ꓥ ꓥ꓿ ꓢꓯꓼ ꓕꓵꓼ ꓢꓲ ꓒꓵꓽ ꓞꓳ ꓢꓴ ꓠꓽ ꓠꓲ ꓶꓼ ꓞꓳ ꓫꓱꓽ ꓞꓳˍ ꓡꓳ ꓐꓰ ꓟꓸ ꓖꓶˍ ꓡꓳ꓿ ꓖꓳ ꓟ ꓑꓶꓸ ꓓꓴ ꓠꓲ ꓣꓳ ꓐꓴ ꓦ ꓠꓯꓸꓼ ꓗꓪ ꓶꓼ ꓞꓳ ꓫꓱꓽ ꓞꓳ ꓠꓹ ꓟ ꓐꓱ ꓶ ꓠꓬ ꓬꓰ-ꓧꓳ-ꓧꓪ ꓬꓲ ꓕꓱ ꓪ ꓙꓵꓽ ꓚꓱꓹ ꓕꓱ ꓟ ꓔꓯ ꓒꓵꓽ ꓞꓳ ꓢꓲ ꓠꓬꓲ ꓦ ꓠꓯꓸꓼ ꓗꓪ ꓪꓴꓽ ꓡ ꓝꓲ ꓙꓰ ꓙꓳ꓿ ꓖꓳ ꓕꓯ ꓢꓲ ꓡꓰ ꓦ ꓗꓪ ꓟ ꓶꓼ ꓤ ꓫꓱꓹ ꓤ ꓦ ꓕꓲ ꓒꓳꓹ ꓗꓪ ꓟ ꓶꓼ ꓤ ꓫꓱꓹ ꓤ ꓜꓳꓽ ꓐꓴ ꓔꓯ ꓖꓶ ꓡ ꓓꓴ ꓥ ꓡꓳ꓿ ꓠꓬꓲ ꓗꓷ ꓧꓪ ꓗꓳꓹ ꓓꓵ ꓕꓲ ꓒꓳꓹ ꓗꓪ ꓡꓳꓸ ꓟꓳ ꓓꓻ ꓟ ꓶꓼ ꓤ ꓫꓱꓹ ꓤ ꓕꓱ ꓟ ꓔꓯ ꓓꓵꓽ ꓙ ꓠꓬꓲ ꓕꓯ ꓠꓲꓹ ꓠꓴ ꓟ ꓫꓵꓽ ꓧꓪ ꓐꓴ ꓙꓵꓽ ꓗ 28 ꓕꓱ 2 ꓝꓲꓸ ꓗꓪ ꓬꓲ ꓧꓳꓽ ꓧꓪ ꓐꓯ ꓘꓶ ꓔꓯ ꓠꓴ ꓪꓽ ꓬꓲ ꓜꓲ ꓒꓵꓽ ꓞꓳꓹ ꓠꓬ ꓪꓴꓽ ꓑꓳꓸ ꓗꓪ ꓐꓳ ꓔ ꓟ ꓶꓼ ꓤ ꓫꓱꓹ ꓤ ꓮꓽ ꓙꓵ ꓠꓽ ꓠꓲ ꓠꓴ ꓪꓽ ꓔꓯ ꓬꓯꓼ ꓡ ꓢꓲ ꓠꓴ ꓪꓽ ꓔꓯ ꓞꓳ ꓞꓹ ꓥꓳ ꓕꓱ ꓡꓱ ꓐꓯˍ꓿ ꓖꓳ ꓟ ꓡꓰ ꓐꓰ ꓕꓲ ꓡꓬ ꓙꓵꓽ ꓗ 28 ꓕꓱ 3 ꓝꓲꓸ ꓗꓪ ꓠꓽ ꓠꓲ ꓡꓳ ꓒꓱ ꓗꓪ ꓔꓬ ꓟꓲ ꓦ ꓟꓲ ꓗꓪ ꓔꓬ ꓟꓲ ꓦ ꓟꓲ ꓦ ꓐꓽ ꓗꓪ ꓔꓬ ꓟꓲ ꓶꓻ ꓞꓳ ꓫꓱꓹ ꓞꓳˍ ꓡꓳ ꓕꓱ ꓡꓱ ꓐꓯˍ꓿ ꓖꓳ ꓟ ꓑꓶꓸ ꓓꓴ ꓠꓲꓹ ꓟꓲ ꓣꓳ ꓪꓴꓽ ꓕꓲ ꓜꓴꓻ ꓟ ꓠꓽ ꓠꓲ ꓦ ꓟꓲ ꓠꓽ ꓠꓲ ꓟꓽ ꓙꓳˍ꓿ ꓖꓳ ꓡꓱ ꓥ ꓟꓲ ꓣꓳ ꓪꓴꓻ ꓟꓵꓽ ꓬꓰ ꓔꓬ ꓟ ꓮꓽ ꓙꓵ ꓗꓪ ꓬꓲ ꓧꓳꓽ ꓧꓪ ꓪꓴ-ꓢ ꓡꓰ ꓣꓳ ꓪꓴꓻ ꓔꓯ ꓶꓼ ꓞꓳ ꓫꓱꓹ ꓞꓳ ꓝꓲˍ ꓡꓳ ꓐꓯ ꓓꓳ ꓟ ꓔꓯ ꓣꓳ ꓪꓴꓻ ꓟꓸ ꓖꓶ ꓡ ꓓꓴ ꓟ ꓥ ꓪ꓿ ꓖꓳ ꓟ ꓡꓰ ꓐꓰ ꓕꓲ ꓡꓬ ꓟꓽ ꓥ ꓡꓳ ꓒꓱ ꓗꓪ ꓚꓬꓹ ꓡꓰ ꓠꓲ ꓶꓼ ꓞꓳ ꓫꓱꓹ ꓞꓳˍ ꓥ꓾ ꓦ ꓟꓲ ꓦ ꓐꓽ ꓗꓪ ꓔꓬ ꓡꓰ ꓶꓼ ꓞꓳ ꓫꓱꓹ ꓞꓳˍ ꓥ ꓐꓯˍ ꓟ ꓡꓰ ꓐꓰ ꓣꓳ ꓪꓴꓻ ꓦꓲ ꓘꓴꓽ ꓗꓪ ꓐꓰ ꓓꓳ ꓬꓰˍ ꓟꓲ ꓶꓼ ꓞꓳ ꓢꓲ ꓠꓬꓲ ꓟꓵꓽ ꓬꓰˍ ꓟ ꓮꓽ ꓙꓵ ꓗꓪ ꓥ ꓟꓲ ꓪꓴ-ꓢ ꓡꓰ ꓣꓳ ꓪꓴꓻ ꓔꓯ ꓶꓼ ꓞꓳ ꓫꓱꓹ ꓞꓳˍ ꓟ ꓠꓯꓸꓼ ꓗꓪ ꓗꓳꓸ ꓙꓰ ꓝꓲˍ ꓓꓴ ꓟ ꓥ ꓡꓳ꓿ ꓕꓲ ꓠꓬꓲ ꓡꓱꓸꓼ ꓗꓪ ꓠꓯꓼ ꓠꓯꓼ ꓗꓪ ꓐꓰ ꓟꓳꓼ ꓡꓳ ꓟꓶꓼ ꓘꓶꓽ ꓗꓪ ꓛꓲ ꓣꓳ ꓐꓴ ꓔꓯ ꓶꓼ ꓞꓳ ꓝꓲˍ ꓟ ꓮꓸ ꓫꓵ ꓥ ꓟꓲ ꓟꓽ ꓔꓳ ꓜꓳꓽ ꓝꓲˍ ꓟ ꓕꓱ ꓟ ꓣꓳ ꓐꓴ ꓔꓯ ꓡꓯꓼ ꓫꓵ ꓬꓲ ꓐꓯ ꓘꓶꓽ ꓔꓯ ꓠ ꓠꓹ ꓢꓲ ꓬꓲ ꓜꓲ ꓒꓵꓽ ꓞꓳ ꓕꓽ ꓠꓽ ꓠꓲ ꓖꓳ ꓡꓱ ꓢꓸ ꓙꓳ꓿ ꓪꓴꓸ ꓕꓽ ꓠꓽ ꓠꓲ ꓙꓵꓽ ꓗ ꓐꓯ ꓟꓸ ꓕꓳ ꓶ ꓠꓽ ꓠꓲ ꓮꓽ ꓠꓱ ꓕꓽ ꓬꓲ-ꓢꓷ-ꓡꓰ ꓔꓯ ꓐꓱ ꓫꓵꓽ ꓥ ꓡꓯ ꓐꓰ ꓠꓲ ꓕꓸ ꓓꓵ ꓙ ꓠꓲꓹ ꓠꓴ ꓟ ꓫꓬꓹ ꓧꓪ ꓐꓴ ꓠꓲꓹ ꓟꓯꓸ ꓣꓳ ꓐꓴ ꓪꓴ-ꓢ ꓐꓯ ꓘꓶꓽ ꓘꓶꓽ ꓫꓵꓽ ꓫꓵꓽ ꓘꓶꓽ ꓫꓵꓽ ꓡꓱ ꓪꓴ-ꓢ ꓢꓲꓽ ꓫꓬ ꓕꓳ ꓶ ꓑꓶ ꓕꓲ ꓕꓲ ꓑꓶ ꓟ ꓔꓯ ꓮ ꓕꓯ ꓵ ꓕꓯ ꓮ ꓕꓯ ꓐꓯ ꓘꓶꓽ ꓮ ꓡꓲ ꓕꓲ ꓫꓵꓽ ꓑ ꓙꓽˍ ꓟꓲ ꓥꓪ ꓔꓯ ꓐꓯ ꓔꓬ ꓫꓵꓽ ꓥ ꓡꓳ ꓐꓯ ꓠꓲ ꓘꓳ ꓣꓴ ꓕꓽ ꓠꓲ ꓣꓳ ꓐꓴ ꓐꓱ ꓶ ꓢꓯꓼ ꓪꓽ ꓒꓬꓱꓼ ꓡꓳ ꓫꓵꓽ ꓥ ꓪ꓿ ꓙꓵꓽ ꓗ 28 ꓕꓱ 4 ꓝꓲꓸ ꓗꓪ ꓠꓽ ꓠꓲ ꓠꓴ ꓪꓽ ꓔꓯ ꓤ ꓟꓬꓽ ꓠꓱ ꓟꓬꓽ ꓡ ꓝꓲˍ ꓥꓳ꓾ ꓜꓻ ꓪꓳ ꓡꓳꓸ ꓪꓳꓽ ꓟꓬꓽ ꓡ ꓝꓲˍ ꓥꓳ꓾ ꓮꓸ ꓠꓬꓽ ꓐꓰ ꓚꓵꓽ ꓜꓴ ꓣꓳ ꓜꓴ ꓟꓬꓽ ꓡ ꓝꓲˍ ꓥꓳ ꓐꓰ ꓮꓽ ꓠꓱ ꓕꓯ ꓟ ꓬꓲ-ꓢꓷ-ꓡꓰ ꓡ ꓞꓳ ꓐꓴ ꓔꓯ ꓟꓸ ꓖꓶ ꓗꓷꓳ꓿ ꓧꓪ ꓕꓲ ꓒꓳꓹ ꓗꓪ ꓥ ꓟꓲ ꓟꓬꓽ ꓡ ꓐꓶꓹ ꓡ ꓟ ꓟꓸ ꓟꓲ ꓔꓯ ꓚ ꓟꓸ ꓖꓶ ꓗꓷ ꓟ ꓡꓰ ꓐꓰ ꓠꓲꓹ ꓟꓯꓸ ꓣꓳ ꓐꓴ ꓥ ꓟꓲ ꓬꓲ ꓧꓳꓽ ꓧꓪ ꓪꓴ-ꓢ ꓬꓲ ꓐꓯ ꓘꓶꓽ ꓔꓯ ꓠ ꓠꓹ ꓢꓲ ꓒꓵꓽ ꓞꓳ ꓥꓳ ꓐꓯ ꓕꓽ ꓠꓽ ꓠꓲ ꓠꓲꓹ ꓟꓯꓸ ꓤ ꓠꓱ ꓟꓬ ꓠꓱ ꓟꓬ ꓡ ꓟ ꓕꓱ ꓟ ꓠꓽ ꓠꓲ ꓪꓴ-ꓢ ꓡꓰ ꓖꓶˍ ꓟ ꓶꓼ ꓤ ꓫꓱꓹ ꓤ ꓥ ꓡꓳ꓿ ꓠꓲꓹ ꓘꓪ ꓫꓵˍ ꓠꓲꓹ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓯ ꓜꓽ ꓪꓳꓽ ꓡꓳꓸ ꓪꓳꓽ ꓡꓰ ꓟꓬꓽ ꓡ ꓝꓸ ꓙꓳ꓿ ꓠꓲꓹ ꓟꓯꓸ ꓣꓳ ꓐꓴ ꓬꓲꓻ ꓙꓬ ꓗꓹ ꓟ ꓗꓪ ꓮ ꓞꓽ ꓡꓳꓸ ꓗꓷ ꓡꓰ ꓠꓲ ꓜꓽ ꓖꓴ ꓟꓽ ꓓ ꓟ ꓶꓼ ꓤ ꓫꓱꓹ ꓤ ꓪꓴ-ꓢ ꓡꓰ ꓣꓳ ꓐꓴ ꓔꓯ ꓖꓶ ꓔ ꓡꓳ꓿ ꓥꓳ ꓡꓰ ꓮꓸ ꓫꓵ ꓪꓴꓸ ꓠꓬ ꓐꓯ ꓠꓬ ꓟꓽ ꓡꓳꓼ ꓟꓽ ꓗꓷ ꓡꓰ ꓝꓲˍ ꓠꓲꓹ ꓠꓴ ꓟ ꓫꓬꓹ ꓧꓪ ꓐꓴ꓿ ꓥꓪ ꓠꓴ ꓕꓲ ꓠꓶꓸ ꓔ ꓟ ꓦꓬꓼ ꓠꓬꓲ ꓗꓪ ꓥꓳ ꓡꓰ ꓠꓲꓹ ꓠꓵ ꓟ ꓫꓬꓹ ꓧꓪ ꓐꓴ ꓡꓰ ꓮꓽ ꓘꓶꓸ ꓫꓸ ꓠꓬ ꓮ ꓡꓲ ꓔ ꓐꓯ ꓓꓽ ꓠꓲ ꓥꓳ ꓡꓰ ꓜꓻ ꓒ ꓡ ꓡꓰ ꓟꓽ ꓪ ꓟ ꓤꓶ ꓦꓬꓼ ꓠꓬꓲ ꓥ ꓠꓴ ꓔꓴ ꓗꓳꓸ ꓠꓬꓲ ꓟꓶ ꓮꓸ ꓫꓵ ꓪꓴꓸ ꓠꓬ ꓐꓯ ꓥ ꓠꓴ ꓮꓽ ꓐ ꓠꓽ ꓠꓲ ꓪꓴ-ꓢ ꓟꓲꓽ ꓬꓰ ꓢꓴ ꓥ꓿ ꓖꓳ ꓡꓱ ꓥ ꓟꓲ ꓪꓴ-ꓢ ꓟꓬꓱꓽ ꓬꓰ ꓟ ꓗꓪ ꓐꓰ ꓠꓽ ꓬꓹ ꓔ ꓠꓽ ꓠꓲ ꓟꓶ ꓥ ꓜꓻ ꓓꓴ ꓓꓳꓸ ꓓꓴ ꓤ ꓡꓰ ꓟꓽ ꓙꓳ ꓔ ꓓꓶꓽ ꓮꓸ ꓓꓲꓽ ꓡꓰ ꓫꓵꓽ ꓚꓵˍ ꓟ ꓡꓰ ꓐꓰ ꓚꓵ ꓗꓷꓳ꓿ ꓮꓸ ꓫꓵ ꓪꓴꓸ ꓠꓬ ꓐꓯ ꓠꓬ ꓟꓶ ꓥ ꓦꓲ ꓟ ꓥ ꓠꓴ ꓘꓴ ꓜꓲ ꓞꓳ ꓦꓬꓼ ꓠꓬꓲ ꓟ ꓑꓶꓸ ꓓꓴ ꓘꓴ ꓜꓲ ꓞꓳ ꓦꓬꓼ ꓙꓳ ꓕꓽ ꓠꓬꓲ ꓟ ꓠꓴ ꓪꓽ ꓕꓲ ꓦꓲ ꓠꓽ ꓓꓳ ꓬꓰ ꓟ ꓐꓯ ꓢꓲ ꓐꓯ ꓡ ꓠꓲ ꓟꓶ ꓥ꓿ ꓪꓴꓸ ꓡꓰ ꓒ ꓓꓳ ꓬꓰ ꓟꓶ ꓕꓱ ꓕꓲ ꓖꓶ ꓫꓵꓽ ꓦꓲ ꓟ ꓐꓯ ꓛꓬꓹ ꓗꓷ ꓪ꓿ ꓪꓴꓸ ꓔ ꓤ ꓠꓲ ꓮ ꓡꓲ ꓐꓯ ꓟꓶ ꓦꓲ ꓡꓳ ꓦ ꓙꓶꓽ ꓠꓲ ꓖꓪ ꓟꓶ ꓦ ꓜꓯꓼ ꓠꓲ ꓔ ꓢꓲ ꓠꓲ ꓮ ꓟ ꓐꓴ ꓠꓽ ꓥ ꓟꓸ ꓟꓲ ꓢꓳ ꓣꓳ ꓪꓴꓸ ꓔ ꓮ ꓟ ꓐꓴ ꓠꓽ ꓕꓲ ꓦꓬꓼ ꓡꓱꓸ ꓬꓲꓼ ꓟꓶ ꓟꓽ ꓪ ꓙꓳ ꓠꓲ ꓠꓴ ꓟ ꓫꓬꓹ ꓧꓪ ꓐꓴ꓿ ꓮ ꓠꓯ ꓐꓯ ꓓꓴ ꓟ ꓕꓲ ꓡꓰ ꓥ ꓐꓯ ꓐꓯ ꓗꓹ ꓔ ꓥꓳ꓿ ꓪꓴꓸ ꓟ ꓑꓶꓸ ꓓꓴ ꓠꓲ ꓫꓸ ꓙꓵˍ ꓟ ꓕꓱ ꓟ ꓮꓽ ꓟꓬꓹ ꓜꓲꓽ ꓢꓲ ꓠꓲ ꓤꓹ ꓠꓬꓲˍ ꓟ ꓡꓰ ꓐꓰ ꓫꓵꓻ ꓫꓸ ꓡꓰ ꓐꓰ ꓚꓵ ꓖꓶˍ ꓟ ꓤꓶꓻ ꓦꓬꓼ ꓠꓬꓲ ꓔꓯ ꓘꓳ ꓣꓴ ꓟꓶ ꓗꓷꓳ꓿ ꓪꓴꓸ ꓔ ꓠꓽ ꓠꓲ ꓥ ꓠꓴ ꓤ ꓖꓴ ꓡꓯꓸ ꓤ ꓟꓶ ꓡꓯꓸ ꓠꓯ ꓪꓴꓸ ꓐꓯ ꓖꓶ ꓠꓲ ꓖꓶ ꓟꓸ ꓒ ꓬꓰ-ꓢꓴ ꓤ ꓠꓴ ꓜꓴꓽ ꓟꓸ ꓟꓲꓽ ꓬꓰ ꓗꓴ ꓔ ꓠꓴ ꓢꓷꓸ ꓔ ꓥꓳ ꓠꓯ ꓥꓳ ꓡꓰ ꓐꓽ ꓚ ꓓꓰ ꓡꓰ ꓠꓲ ꓢꓴ ꓠꓲ ꓔꓲ ꓕꓵꓼ ꓡꓳ ꓔꓲ ꓥꓳ ꓫꓬꓼ ꓠꓲ ꓪꓴꓸ ꓔ ꓠꓽ ꓠꓲ ꓪꓰ ꓤ ꓡ ꓐꓯ ꓢꓴ ꓠꓲ ꓚꓸ ꓡꓳ ꓫꓱꓽ ꓔꓲ ꓥꓳ ꓫꓬꓼ ꓠꓲ ꓟꓸ ꓒ ꓤ ꓟꓶ ꓐ ꓟꓲꓽ ꓬꓰ ꓗꓴ ꓔꓳ ꓫꓵꓽ ꓠꓴ ꓮꓽ ꓙꓳ ꓟꓳꓻ ꓠꓬꓲˍ ꓥ ꓟꓽ ꓟꓳꓻ ꓠꓬꓲˍ ꓥ ꓖꓶ ꓟꓸ ꓒ ꓤ ꓟꓶ ꓔꓲ ꓥꓳ꓿ ꓪꓴꓸ ꓟ ꓑꓶꓸ ꓓꓴ ꓡꓰ ꓟꓽ ꓥ꓾ ꓪꓴꓸ ꓗꓪ ꓟꓸ ꓒ ꓓꓳ ꓬꓰ ꓟ ꓤꓶꓻ ꓦꓬꓼ ꓠꓬꓲ ꓗꓪ ꓛꓲ ꓡ ꓕꓽ ꓠꓲ ꓜꓻ ꓒ ꓡ ꓜꓽ ꓠꓹ ꓟ ꓐꓱ ꓜꓻ ꓒꓴ ꓡꓰ ꓓꓰꓽ ꓧꓪ ꓫꓸ ꓐꓷ ꓕꓲ ꓠꓲꓹ ꓠꓴ ꓟ ꓫꓬꓹ ꓧꓪ ꓐꓷ ꓡꓰ꓿ ꓜꓳꓽˍ ꓟ ꓦꓬꓼ ꓠꓬꓲ ꓗꓪ ꓟꓸ ꓒ ꓬꓰˍ ꓟ ꓦꓬꓼ ꓠꓬꓲ ꓗꓪ ꓠꓽ ꓠꓲ ꓮꓸ ꓬꓰˍ ꓟ ꓔꓯ ꓖꓶ ꓜꓻ ꓟ ꓔꓱꓹ ꓛꓬ ꓮꓽ ꓖꓼ ꓔ ꓚꓰꓼ ꓐꓷ꓿ ꓪꓴꓸ ꓔ ꓠꓽ ꓠꓲ ꓟꓽ ꓜꓽ ꓪˍ ꓟ ꓦꓬꓼ ꓠꓬꓲ ꓗꓪ ꓟꓸ ꓒ ꓟꓽ ꓬꓰˍ ꓟ ꓦꓬꓼ ꓠꓬꓲ ꓗꓪ ꓛꓲ ꓡ ꓠꓲ ꓜꓻ ꓒ ꓡ ꓖꓶ ꓓꓰꓽ ꓫꓸ ꓐꓷ ꓕꓲ ꓪꓴꓸ ꓔ ꓠꓽ ꓠꓲ ꓕꓲ ꓡꓰ ꓗ ꓡ ꓕꓽ ꓠꓽ ꓠꓲ ꓮ ꓡꓲ ꓬꓰ ꓟꓽ ꓙꓲ ꓢꓲ ꓜꓻ ꓒ ꓡ ꓟꓽ ꓜꓽ ꓪˍ ꓟ ꓦꓬꓼ ꓠꓬꓲ ꓛꓲ ꓡ ꓕꓽ ꓠꓽ ꓠꓲ ꓮꓸ ꓒꓵꓽ ꓛꓬ ꓟ ꓢꓲ ꓠꓲ ꓮꓸ ꓒꓵꓽ ꓢꓶꓽ ꓟ ꓜꓽ ꓠꓴ ꓟ ꓬꓲ ꓧꓶꓽ ꓕꓲ ꓞꓳ꓿ ꓮ ꓠꓯ ꓠꓲꓹ ꓠꓴ ꓟ ꓫꓬꓹ ꓧꓪ ꓐꓴ ꓧꓪ ꓜꓽ ꓠꓬꓹ ꓪ ꓡꓰ ꓔꓬ ꓮꓸ ꓒꓵꓽ ꓛꓬ ꓖꓶ ꓓꓰꓽ ꓢꓳˍ ꓟ ꓟꓲ ꓟꓲ ꓦꓬꓼ ꓠꓬꓲ ꓗꓪ ꓠꓴ ꓜꓽ ꓠꓬꓲ ꓠꓯ ꓮ ꓡꓲ ꓗ ꓡ ꓢꓲ ꓬꓲ ꓑꓱꓸ ꓐꓱꓽ ꓔ ꓛꓶꓽ ꓠꓲ ꓟꓴ ꓥ꓿ ꓪ ꓔ ꓠꓽ ꓞꓼ ꓐꓳ ꓟꓽ ꓗꓷ ꓫꓵꓽ ꓡꓰ ꓜꓽ ꓠꓬꓲ ꓠꓴ ꓪꓽ ꓔꓯ ꓥ ꓟꓽ ꓢꓷꓸ ꓔ ꓥ ꓠꓽ ꓠꓲ ꓮꓸ ꓓꓲꓽ ꓔꓲ ꓗꓳꓸ ꓪꓳ ꓫꓬꓼ ꓟꓽ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓠꓲ ꓥ ꓕꓲ ꓧꓪꓹ ꓕꓲ ꓧꓪꓹ ꓓꓵꓽ ꓙꓽ ꓠꓬꓲ ꓕꓽ ꓥ ꓠꓬꓲ ꓙꓽ ꓟ ꓮꓽ ꓟꓲ ꓫꓵꓸ ꓟꓲ ꓕꓽ ꓥ ꓠꓴꓽ ꓥꓪ ꓢ ꓫꓵꓻ ꓢꓴ ꓟ ꓕꓽ ꓢ ꓪꓴꓽ ꓢꓴ ꓟ ꓥ ꓠꓴꓽ ꓥꓪ ꓡꓰ ꓠꓯ ꓕꓲ ꓐꓯ ꓐꓯ ꓥꓳ ꓠꓲ ꓖꓶ ꓜꓻ ꓒ ꓡ ꓟ ꓮꓸ ꓬꓹ ꓟ ꓖꓶ ꓕꓲ ꓪꓴꓽ ꓥ ꓢꓯꓼ ꓔ ꓟꓽ ꓛꓵ ꓐꓳ꓿ ꓪꓴꓸ ꓟ ꓚꓸ ꓢꓲ ꓠꓲ ꓜꓻ ꓒ ꓡ ꓟ ꓚꓸ ꓦ ꓠꓽ ꓠꓽ ꓠꓲ ꓪꓴꓸ ꓟ ꓖꓶ ꓔꓳꓸ ꓔꓳꓸ ꓕꓳ ꓢꓲ ꓠꓲ ꓜꓻ ꓒ ꓡ ꓟ ꓖꓴ ꓥꓪ ꓠꓯ ꓜꓻ ꓒ ꓡ ꓟ ꓕꓲ ꓞꓳꓽ ꓡꓰ ꓥ ꓠꓴ ꓕꓲ ꓦꓲ ꓟ ꓠꓽ ꓠꓲ ꓗꓴꓸ ꓣꓳ ꓕꓽ ꓠꓽ ꓠꓲ ꓜꓻ ꓒꓴ ꓚꓸ ꓐꓯ ꓕꓽ ꓞꓲ ꓢ ꓕꓳ ꓕꓽ ꓢꓲ ꓕꓲ ꓜꓽ ꓜꓽ ꓪꓳ ꓫꓬ ꓥꓳ ꓡꓰ꓿ ꓪꓴꓸ ꓔ ꓠꓽ ꓠꓲ ꓜꓻ ꓒ ꓡ ꓕꓲ ꓕꓴ ꓟ ꓔꓯ ꓮꓸ ꓬꓹ ꓤ ꓤ ꓪꓴꓸ ꓪꓴꓽ ꓟ ꓗꓪ ꓟꓽ ꓗ ꓬꓰ ꓠꓯ ꓖꓶ ꓮ ꓠꓯ ꓟꓲ ꓟꓲ ꓠꓽ ꓥꓪ ꓡꓰ ꓠꓴ ꓪꓽ ꓘꓴ ꓡꓰ ꓟ ꓟ ꓫꓸ ꓟꓲ ꓫꓸ ꓧꓪ ꓠꓯ ꓜꓻ ꓒ ꓡ ꓕꓲ ꓫꓵꓽ ꓔꓯ ꓮ ꓡꓲ ꓟ ꓫꓴ ꓟꓽ ꓘꓴ ꓡ ꓕꓲ ꓐꓯ ꓐꓯ ꓥꓳ ꓠꓯ ꓠꓲ ꓠꓴ ꓟ ꓫꓬꓹ ꓧꓪ ꓐꓴ꓿ ꓪꓴꓸ ꓠꓬꓲ ꓔ ꓓꓶꓽ ꓫꓸ ꓠꓬꓲ ꓓꓴ ꓟ ꓔꓯ ꓓꓵꓽ ꓙꓽ ꓠꓬꓲ ꓕ ꓠꓽ ꓠꓲ ꓟꓽ ꓥ꓿ ꓠꓯꓸ ꓟꓲ ꓪꓴ-ꓢ ꓡꓰ ꓤ ꓟꓬꓽ ꓠꓱ ꓟꓬꓽ ꓡ ꓝꓸ ꓙꓳ꓾ ꓤ ꓪꓴꓻ ꓡꓳꓸ ꓪꓴꓽ ꓟꓬꓽ ꓡ ꓝꓸ ꓙꓳ꓾ ꓛꓳ ꓫꓵꓽ ꓜꓴ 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 ꓟꓬꓽ ꓡ ꓝꓸ ꓙꓳ ꓐꓯ ꓡ ꓕꓽ ꓠꓽ ꓠꓲ ꓮ ꓫꓵ ꓥ ꓦꓬꓼ ꓠꓬꓲ ꓟ ꓗꓪ ꓕꓱ ꓡꓱ ꓔꓲ ꓔꓳꓹ ꓜꓳꓽ ꓮꓽ ꓠꓱ ꓕꓽ ꓔꓳꓹ ꓜꓳꓽ ꓓꓴ ꓟ ꓢꓲ ꓠꓲ ꓮ ꓟꓶ ꓒꓱꓼ ꓓꓽ ꓟ ꓫꓵꓽ ꓪꓴ ꓕꓱ ꓟ ꓔꓯ ꓓꓵꓽ ꓙꓽ ꓠꓬꓲ ꓕꓽ ꓠꓲ ꓮ ꓬꓲ ꓢꓲ ꓒꓽ ꓠꓯꓸ ꓗꓪ ꓔꓬ ꓓꓴ ꓟ ꓠꓽ ꓠꓲ ꓬꓲ ꓠꓲꓹ ꓡꓶꓽ ꓔꓯ ꓞꓳꓹ ꓓꓴ ꓟ ꓠꓽ ꓠꓲ ꓮ ꓠꓬꓲ ꓟꓽ ꓞꓲ ꓒꓵꓽ ꓫꓵꓽ ꓥ ꓐꓷˍ ꓐꓯ ꓓꓴ ꓟ ꓐꓯ ꓘꓶ ꓕꓲ ꓗꓪ ꓚꓳ ꓥ ꓡꓯꓼ ꓫꓵ ꓡꓯꓼ ꓫꓵ ꓓꓵꓽ ꓙꓽ ꓠꓬꓲ ꓔꓬ꓿ ꓮꓸ ꓠꓬꓲ ꓣꓳ ꓟꓽ ꓫꓵ꓾ ꓮꓸ ꓫꓵ ꓣꓳ ꓟꓽ ꓫꓵ꓾ ꓖꓳ ꓡꓱ ꓥ ꓟꓲ ꓠꓲꓸ ꓟꓲ ꓮꓸ ꓫꓵ ꓡꓰ ꓐꓰ ꓮꓸ ꓠꓬꓲ ꓡꓰ ꓐꓰ ꓣꓳ ꓐꓴ ꓔꓯ ꓖꓳ ꓖꓶ ꓔꓬ ꓟ ꓟꓳꓻ ꓓꓳ ꓢ ꓗꓷ ꓡꓰ ꓐꓯ ꓖꓴ ꓟꓽ ꓓꓳ꓾ ꓡꓳ ꓘꓶꓸ ꓟ ꓐꓯ ꓖꓴ ꓟꓽ ꓓꓳ ꓠꓲ ꓠꓴ ꓟ ꓫꓬꓹ ꓧꓪ ꓐꓴ꓿ ꓳ ꓟ ꓖꓶ ꓠꓲ ꓮ ꓡꓲ ꓥ ꓐꓯ ꓔ ꓠꓽ ꓠꓲ ꓒꓳꓽ ꓬꓰ ꓓꓴ ꓟ ꓟꓽ ꓥ ꓑꓸ ꓑꓬꓸ ꓑꓸ ꓑꓬꓸ ꓪꓴꓻ ꓐ ꓡ ꓕꓲ ꓡꓰ꓿ ꓮꓸ ꓫꓵ ꓥ ꓐꓯ ꓔ ꓠꓲ ꓛꓲ ꓜꓴ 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 ꓟꓬꓽ ꓡ ꓝꓲ ꓐꓯ ꓥꓳ ꓢꓯ꓾ ꓜꓽ ꓪꓳ ꓡꓳ ꓪꓳ ꓟꓬꓽ ꓡ ꓝꓲ ꓛꓲ ꓜꓴ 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 ꓠꓴ ꓪꓽ ꓟꓬꓽ ꓡ ꓝꓲ ꓥꓳ ꓟ ꓐꓯ ꓓꓴ ꓟ ꓠꓲ ꓕꓱ ꓟ ꓔꓯ ꓐꓱ ꓫꓬꓼ ꓐꓷˍ ꓐꓯ ꓔ ꓥ ꓠꓽ ꓠꓲ ꓕꓲ ꓘꓳ ꓣꓴ ꓫꓬꓼ ꓪꓴ-ꓢ ꓐꓯ ꓘꓶ ꓒ ꓵ ꓗꓷ ꓕꓽ ꓠꓲ ꓥ ꓐꓱ ꓶ ꓢꓲ ꓥ ꓠꓽ ꓠꓲ ꓥ ꓔꓲ ꓥ ꓥ ꓥ ꓔꓲ ꓥ ꓪꓴꓸ ꓡꓰ ꓘꓹ ꓣꓴ ꓮꓽ ꓙꓳ ꓫꓬꓼ ꓠꓯ꓿ ꓪ ꓑꓶꓸ ꓓꓴ ꓠꓲꓸ ꓟꓲ ꓠꓲꓹ ꓠꓴ ꓟ ꓫꓬꓼ ꓧꓪ ꓐꓴ ꓟꓸ ꓖꓶ ꓠꓲꓹ ꓫꓵ ꓟ ꓕꓲ ꓥꓳ꓿ ꓣꓳ ꓐꓴ ꓥ ꓟꓲ ꓪꓴ-ꓢ ꓐꓯ ꓘꓶ ꓔꓯ ꓒ ꓵ ꓗꓷ ꓕꓽ ꓠꓽ ꓠꓲ ꓳ ꓥ ꓔꓯ ꓐꓱ ꓫꓬꓼ ꓥ ꓔꓯ ꓖꓴ ꓠꓬꓲ ꓫꓵꓽ ꓥ꓿ ꓮꓽ ꓠꓱ ꓟ ꓞꓳ ꓤ ꓔꓯ ꓕꓽ ꓓꓵꓽ ꓙꓽ꓿ ꓮꓽ ꓠꓱ ꓟ ꓞꓳ ꓤ ꓔꓯ ꓓꓵꓽ ꓙꓽ ꓗꓷ ꓕꓽ ꓠꓲ ꓮꓽ ꓶꓹ ꓗ ꓣꓳ ꓫꓬꓼ ꓠꓯ꓿ ꓳ ꓟ ꓑꓶꓸ ꓓꓴ ꓠꓲꓸ ꓟꓲ ꓥ ꓔꓯ ꓥ ꓐꓯ ꓘꓶ ꓥ ꓕꓱ ꓟ ꓠꓽ ꓠꓲ ꓥ ꓔꓯ ꓟꓸ ꓖꓴ ꓠꓬꓲ ꓫꓵꓽ ꓥ ꓐꓯ ꓢꓲ ꓓꓵꓽ ꓙꓽ ꓠꓬꓲ ꓕꓽ ꓠꓲ ꓮꓽ ꓘꓶꓸ ꓠꓲꓹ ꓘꓪ ꓫꓸ ꓐꓷ ꓠꓲ ꓠꓴ ꓟ ꓫꓬꓼ ꓧꓪ ꓐꓴ꓿ ꓕꓱ ꓡꓱ ꓗ ꓡꓳ ꓫꓬ꓿ ꓙꓵꓽ ꓗ ꓠꓬꓲ 32 ꓕꓱ 46 ꓝꓲ ꓗꓪ ꓠꓽ ꓠꓲ ꓠꓴ ꓪꓽ ꓔꓯ ꓥꓪ ꓐꓯ ꓖꓶ ꓗꓷ ꓟ ꓕꓵꓼ ꓪ ꓮꓽ ꓙꓵ ꓔꓯ ꓬꓲ ꓜꓲ ꓒꓵꓽ ꓞꓳ ꓠꓬ ꓠꓴ ꓪꓽ ꓞꓲꓼ ꓤ ꓡꓯꓹ ꓤ ꓐꓴ ꓔꓯ ꓟꓲ ꓒꓵꓽ ꓞꓳ ꓠꓹ ꓟ ꓟꓸ ꓖꓶ ꓠ ꓔ ꓕꓲ ꓐꓯ꓿ ꓣꓳ ꓠꓽ ꓠꓲ ꓒꓵꓽ ꓠꓽ ꓒꓵꓽ ꓞꓳ ꓗꓳꓸ ꓣꓳ ꓠꓲ ꓠꓴ ꓪꓽ ꓫꓬꓹ ꓧꓪ ꓐꓴ꓿ ꓪꓴ-ꓢ ꓐꓯ ꓘꓶ ꓔꓯ ꓠꓲꓸ ꓟꓲ ꓣꓳ ꓐꓴ ꓞꓳ ꓟꓳ ꓕꓲ ꓜꓴ ꓟ ꓠꓲ ꓮꓽ ꓘꓶꓸ ꓒꓵꓽ ꓞꓳ ꓗꓳꓸ ꓔ꓿ ꓖꓳ ꓡꓱ ꓥ ꓟꓲ ꓣꓳ ꓞꓲꓼ ꓤ ꓡꓯꓹ ꓤ ꓐꓰ ꓣꓳ ꓤ ꓫꓵꓸ ꓤ ꓠꓱ ꓔꓯ ꓟꓸ ꓑꓱꓹ ꓠꓽ ꓟ ꓐꓱ ꓶ ꓮꓸ ꓓꓲꓽ ꓫꓸ ꓐꓷ꓿ ꓥꓳ ꓡꓰ ꓮꓸ ꓓꓲꓽ ꓫꓸ ꓠꓹ ꓟ ꓠꓴ ꓪꓽ ꓜꓴ ꓥ ꓠꓽ ꓥ ꓐꓯ ꓗꓹ ꓔ ꓥꓳ ꓟ ꓔꓯ ꓮꓽ ꓟꓬꓹ ꓧꓪ ꓗꓪ ꓓꓵꓽ ꓙꓽ ꓠꓬꓲ ꓣꓳ ꓒꓱꓼ ꓡ ꓠꓲ ꓒꓱꓼ ꓡ ꓟ ꓪ ꓡꓰ ꓤ ꓠꓱ ꓐꓴ ꓔꓯ ꓒꓱꓼ ꓡ ꓝꓲ ꓠꓲꓹ ꓫꓵˍ ꓟꓽ ꓒꓱꓼ ꓡ ꓟ ꓤꓶꓻ ꓦꓬꓼ ꓠꓬꓲ ꓮꓽ ꓟꓬꓹ ꓔꓳꓹ ꓜꓳꓽ ꓕꓯ ꓟꓬꓽ ꓐꓲ ꓓꓳꓸ ꓟ ꓦꓬꓼ ꓠꓬꓲ ꓓꓵꓽ ꓙꓽ ꓪꓴꓽ ꓧꓶˍ ꓟ ꓦꓬꓼ ꓠꓬꓲ ꓐꓰ ꓬꓲꓼ ꓔ ꓟꓽ ꓪ ꓟ ꓦꓬꓼ ꓠꓬꓲ ꓮꓸ ꓫꓵ ꓐꓯ ꓖꓴ ꓟꓽ ꓓ꓿ ꓠꓴ ꓪꓽ ꓠꓲ ꓟꓽ ꓔꓳꓹ ꓜꓳꓽ ꓟꓽ ꓢꓷꓸ ꓔ ꓥ ꓠꓯꓼ ꓮꓸ ꓓꓲꓽ ꓔꓳꓹ ꓜꓳꓽ ꓠꓬꓲ ꓠꓲ ꓐꓱ ꓫꓬꓼ ꓟꓽ ꓠꓲ ꓠꓴ ꓟ ꓫꓬꓹ ꓧꓪ ꓐꓴ꓿ ꓮꓽ ꓠꓲꓹ ꓫꓵ ꓠꓲ ꓗꓳꓸ ꓡ ꓟ ꓞꓲ ꓘꓳꓼ ꓕꓽ ꓠꓲ ꓥ ꓕꓲ ꓗꓪ ꓕꓽ ꓦꓰꓼ ꓗꓷ ꓕꓽ ꓥ ꓔꓯ ꓥꓴ ꓙ ꓢꓴ ꓕꓲ ꓟꓵ ꓕꓲ ꓟꓵ ꓕꓲ ꓥꓴ ꓙ ꓓꓳ ꓠꓯ ꓟꓲ ꓟꓲ ꓔ ꓓꓶꓽ ꓖꓶ ꓟꓬ ꓢꓶꓽ ꓡꓰ ꓟꓳꓻ ꓠꓬ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓟꓽ ꓥ ꓬꓲꓻ ꓧꓳꓽ ꓧꓪ ꓬꓲ ꓛꓵꓼ ꓪ ꓔꓯ ꓣꓳ ꓐꓴ ꓒꓵꓽ ꓞꓳ ꓗꓪ ꓟ ꓡꓰ ꓐꓰ ꓕꓲ ꓡꓬ ꓣꓳ ꓤ ꓫꓵ ꓫꓵꓸ ꓤ ꓠꓱ ꓐꓴ ꓔꓯ ꓥ ꓟꓸ ꓖꓶ ꓠꓹ ꓟ ꓐꓱ ꓶ ꓗꓹ ꓔꓲ ꓟꓸ ꓖꓶ ꓟꓽ ꓥ ꓐꓯ꓿ ꓠꓴ ꓪꓽ ꓔꓯ ꓥ ꓟꓸ ꓖꓶ ꓟ ꓕꓵꓼ ꓪ ꓕꓱ ꓟ ꓠꓽ ꓠꓲ ꓠꓴ ꓪꓽ ꓤ ꓠꓱ ꓔꓯ ꓥ ꓟꓲ ꓗꓹ ꓟꓸ ꓖꓶ ꓟꓽ ꓐꓯ ꓟ ꓑꓶꓸ ꓓꓴ ꓠꓲ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓞꓲ ꓤ ꓡꓯꓹ ꓤ ꓐꓴ ꓔꓯ ꓟꓸ ꓖꓶ ꓠꓹ ꓟ ꓐꓱ ꓶ ꓦꓬꓼ ꓠꓬꓲ ꓮꓽ ꓟꓬꓹ ꓟꓽ ꓓꓻꓳ꓿ ꓮꓸ ꓫꓵ ꓪꓴꓸ ꓠꓬ ꓐꓯ ꓠꓬ ꓒ ꓕꓲ ꓮ ꓒ ꓕꓲ ꓮ ꓣꓳ ꓐꓳ ꓠꓶꓽ ꓡ ꓔꓬ꓿ ꓖꓳ ꓟ ꓑꓶꓸ ꓓꓴ ꓥꓶˍ ꓟ ꓢ ꓓꓯ ꓥ ꓟꓲ ꓮꓽ ꓘꓶꓸ ꓟꓬꓱꓽ ꓬꓰ ꓔꓬ꓿ ꓣꓳ ꓐꓴ ꓕꓲ ꓫꓵꓽ ꓟꓸ ꓖꓶ ꓕ ꓕꓲ ꓫꓵꓽ ꓒꓳꓹ ꓡ ꓠꓹ ꓟ ꓐꓱ ꓬꓲ ꓟꓷꓽ ꓠꓷꓹ ꓡ ꓛꓱ ꓔꓯ ꓢ ꓓꓯ ꓡꓰ ꓙꓱꓽ ꓔꓬ ꓟ ꓑꓶꓸ ꓓꓴ ꓮꓸ ꓓꓲꓽ ꓬꓲ ꓫꓸ ꓫꓵꓽ ꓟ ꓠꓲꓹ ꓠꓴ ꓟ ꓫꓬꓹ ꓧꓪ ꓐ ꓡꓰ꓿ ꓖꓳ ꓟ ꓑꓶꓸ ꓓꓴ ꓠꓲ ꓣꓳˍ ꓟ ꓦꓬꓼ ꓠꓬꓲ ꓗꓪ ꓡꓰ ꓪꓴ-ꓢ ꓬꓲ ꓐꓯ ꓘꓶ ꓕꓱ ꓟ ꓔꓯ ꓟꓸ ꓑꓱꓺ ꓖꓶ ꓡꓯ ꓐꓯˍ ꓟ ꓑꓶꓸ ꓓꓴ ꓥ ꓡꓲ ꓑꓸ ꓤꓹ ꓤ ꓔꓯ ꓡꓰ ꓥ ꓟꓸ ꓑꓱꓺ ꓟꓽ ꓪ ꓢꓲ ꓔ ꓥ ꓟꓽ ꓢꓷ ꓟꓶ ꓥ꓿ ꓖꓳ ꓟ ꓑꓶꓸ ꓓꓴ ꓠꓲ ꓮꓽ ꓟꓲ ꓫꓵ ꓟꓬ ꓥ ꓠꓴ ꓮꓸ ꓓꓶꓸ ꓐꓯ ꓪ ꓡꓰ ꓬꓲ ꓟ ꓟ ꓪꓴ-ꓢ ꓐꓯ ꓘꓶ ꓔꓲ ꓟꓽ ꓢꓷꓸ ꓔ ꓪ ꓤ ꓠꓴ ꓔꓯ ꓮꓸ ꓫꓵ ꓟꓽ ꓟꓸ ꓖꓴ ꓐ ꓐꓯ ꓪ ꓡꓰ ꓔꓲ ꓥ ꓠꓴ ꓢꓷꓸ ꓔ ꓐꓯ ꓓꓴ ꓟ ꓡꓰ ꓠꓲ ꓟꓽ ꓥ ꓣꓳ ꓤ ꓠꓴ ꓔꓯ ꓟꓸ ꓓꓴ ꓟ ꓠꓲ ꓮꓸ ꓓꓲꓽ ꓫꓸ ꓢ ꓐꓷ꓿ ꓪꓴꓸ ꓬꓲ ꓧꓳꓽ ꓧꓪ ꓪꓴ-ꓢ ꓠꓬꓲ ꓦ ꓠꓲ ꓔꓲ ꓟꓽ ꓟꓸ ꓥꓳ ꓐꓯ ꓠꓽ ꓠꓲ ꓮ ꓡꓲ ꓡꓲ ꓟꓸ ꓧꓪ ꓡ ꓟꓽ ꓓ ꓫꓬꓼ ꓐꓷˍ ꓐꓯ ꓓꓴ ꓟ ꓠꓽ ꓠꓲ ꓕꓲ ꓕꓲ ꓬꓲꓼ ꓠꓬꓲꓸ ꓖꓶ ꓠꓲꓹ ꓫꓵ ꓫꓬꓼ ꓟ ꓠꓲ ꓠꓴ ꓟ ꓫꓬꓼ ꓧꓪ ꓐꓴ꓿ ꓖꓳ ꓟ ꓑꓶꓸ ꓓꓴ ꓠꓲ ꓪꓴ-ꓢ ꓬꓲ ꓛꓲ ꓪꓽ ꓬꓲ ꓐꓯ ꓘꓶ ꓔꓯ ꓣꓳ ꓐꓴ ꓒꓵꓽ ꓞꓳꓹ ꓟ ꓡꓰ ꓐꓰ ꓤ ꓫꓵꓸ ꓤ ꓠꓱ ꓐꓴ ꓔꓯ ꓟꓸ ꓪ ꓠꓽ ꓟ ꓐꓱ ꓥ ꓟꓲ ꓡꓯꓼ ꓫꓵ ꓢꓯꓼ ꓕꓵꓼ ꓡꓯ꓿ ꓠꓲꓸ ꓟꓲ ꓟ ꓦꓬꓼ ꓠꓬꓲ ꓗꓪ ꓠꓲ ꓟꓽ ꓓ ꓟꓸ ꓪ ꓟ ꓠꓲ ꓩꓳꓹ ꓟ ꓠꓯ ꓤ ꓠꓴ ꓟ ꓢꓳ ꓡꓳ ꓐꓯ ꓔ ꓮ ꓩꓳꓹ ꓟ ꓮꓽ ꓢꓳ ꓡꓰ ꓟꓸ ꓖꓶ ꓠꓬ ꓣꓳ ꓮ ꓡꓲ ꓕꓲ ꓣꓳ ꓟ ꓡꓰ ꓥ ꓠꓴ ꓕꓲ ꓦꓲ ꓗꓪ ꓩꓳꓹ ꓟ ꓟꓽ ꓛꓱꓽ ꓝꓲ ꓥ ꓤ ꓠꓴ ꓐꓯ ꓥꓳ ꓐꓯ ꓠꓬꓲ ꓥ ꓔꓯ ꓠ ꓠꓬꓲ ꓡꓯ꓿ ꓥꓳ ꓡꓰ ꓥ ꓠꓽ ꓥ ꓠꓴ ꓕꓲ ꓦꓲ ꓗꓪ ꓠꓽ ꓟꓽ ꓛꓱꓽ ꓝꓲ ꓟ ꓐꓯ ꓢꓴ ꓥ ꓔꓯ ꓟꓸ ꓡ ꓖꓶ ꓥꓳ꓿ ꓟꓽ ꓥ ꓥ ꓠꓴ ꓦꓲ ꓗꓪ ꓡꓰ ꓪꓴꓸ ꓡꓰ ꓔ ꓕꓽ ꓗꓷ ꓠꓴ ꓪꓽ ꓦꓲ ꓟꓽ ꓔ ꓐꓵ ꓟꓽ ꓞꓳ ꓠꓬꓲ ꓟꓽ ꓥ ꓟꓲ ꓠꓯ ꓤꓶꓻ ꓦꓬꓼ ꓠꓬꓲ ꓟ ꓡꓶꓸ ꓑ ꓙꓰ ꓔꓬ ꓠꓲ ꓠꓴ ꓟ ꓫꓬꓹ ꓧꓪ ꓐꓴ꓿ ꓟꓲ ꓠꓯ ꓛꓳ ꓟ ꓒꓳꓹ ꓙꓰ ꓖꓴ ꓮꓽ ꓠꓱ ꓔ ꓣꓳ ꓪꓴ-ꓢ ꓐꓯ ꓘꓶ ꓵ ꓢꓴ ꓠꓲꓹ ꓟꓲ ꓪꓴ-ꓢ ꓐꓯ ꓘꓶ ꓟꓽ ꓵ ꓠꓬ ꓮꓸ ꓫꓵ ꓪꓴꓸ ꓠꓬ ꓐꓯ ꓔ ꓠꓽ ꓠꓲ ꓩꓰ-ꓢꓲ-ꓐꓳ ꓟ ꓘꓴꓽ ꓗꓪ ꓪꓴ-ꓢ ꓐꓯ ꓘꓶ ꓖꓶ ꓙꓳ ꓮꓸ ꓫꓵ ꓖꓶ ꓙꓳ ꓕꓽ ꓕꓲ ꓫꓴꓹ ꓫꓴ ꓖꓶ ꓕꓽ ꓔꓶ ꓘꓶꓸ ꓠꓽ ꓬꓲ ꓟꓽ ꓠꓺ ꓫꓬꓼ ꓐꓽ ꓪꓴꓸ ꓟ ꓖꓶ ꓢ ꓓꓯ ꓛꓱꓽ ꓔꓲ ꓥꓳ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓟꓽ ꓫꓴꓹ ꓟ ꓟꓽ ꓫꓴꓹ ꓟ ꓐꓯ ꓢꓲ ꓕꓲ ꓠꓬꓲ ꓠꓬꓹ ꓗꓷ ꓐꓯ ꓡꓰ ꓠꓬꓹ ꓟꓽ ꓓ ꓚꓰꓼ ꓐꓷ ꓠꓲ ꓠꓴ ꓟ ꓫꓬꓹ ꓧꓪ ꓪꓴꓸ ꓗ ꓓ ꓠꓴ ꓣꓳ ꓔꓯ ꓠꓽ ꓥꓳ ꓡꓰ꓿ ꓳ ꓟ ꓑꓶꓸ ꓓꓴ ꓠꓲ ꓬꓲ ꓧꓳꓽ ꓧꓪ ꓬꓲ ꓛꓵꓼ ꓪ ꓔꓯ ꓬꓲ ꓜꓲ ꓒꓵꓽ ꓞꓳ ꓠꓹ ꓟ ꓐꓱ ꓠꓴ ꓪꓽ ꓠꓽ ꓞꓲꓼ ꓤ ꓡꓯꓹ ꓤ ꓔ ꓓꓶꓽ ꓗꓹ ꓓꓰ ꓟꓸ ꓖꓴ ꓟꓽ ꓥ꓿ ꓪꓴꓸ ꓔ ꓢꓲ ꓠꓲ ꓣꓳ ꓐꓴ ꓔꓯ ꓶꓼ ꓤ ꓫꓱꓹ ꓤ ꓟꓶ ꓫꓬꓼ ꓟꓽ ꓐꓯ ꓮꓽ ꓙꓵ ꓗ 32 ꓕꓱ 47 ꓝꓲ ꓗꓪ ꓐꓯ ꓘꓶ ꓛꓱ ꓟꓬ ꓟ ꓠꓬ ꓘꓶꓽ ꓖꓳ ꓟꓽ ꓥ ꓟꓽ ꓥ ꓐꓯ ꓠꓴ ꓪꓽ ꓢꓯꓼ ꓟꓬ ꓐꓯ ꓘꓶ ꓥ ꓡꓳ ꓕꓱ ꓡꓱ ꓐꓯ꓿ ꓛꓱ ꓟꓬ ꓟ ꓔꓯ ꓠꓴ ꓪꓽ ꓬꓲ ꓜꓲ ꓒꓵꓽ ꓞꓳ ꓠꓬ ꓬꓴ-ꓔ ꓬꓲꓽ ꓟ ꓖꓳ ꓐꓽ ꓢꓲ ꓠꓴ ꓪꓽ ꓣꓴ ꓬꓰ ꓐꓰ ꓬꓰ ꓟ ꓡꓯꓼ ꓪ ꓟꓵꓽ ꓗꓪ ꓟꓶ ꓤ ꓢꓯꓸ ꓔꓬ ꓟꓶ ꓥꓳ ꓐꓰ ꓐꓯ ꓖꓶ ꓟꓽ ꓥ ꓕꓱ ꓡꓱ ꓐꓯ ꓕꓱ꓿ ꓮ ꓠꓱ ꓕꓽ ꓬꓲ-ꓢꓷ-ꓡꓰ ꓐꓴ ꓔꓯ ꓐꓯ ꓖꓶ ꓓꓴ ꓡꓰ ꓟꓽ ꓥ꓾ ꓐꓯ ꓖꓶ ꓓꓴ ꓟ ꓠꓽ ꓟꓽ ꓥ꓿ ꓬꓲ ꓪꓽ ꓔꓯ ꓞꓳ ꓓꓴ ꓕꓽ ꓢ ꓡꓰ ꓠꓲ ꓟꓽ ꓥ꓿ ꓠꓴ ꓪꓽ ꓤꓶꓻ ꓦꓬꓼ ꓠꓬꓲ ꓗꓪ ꓢꓳꓸ ꓑ ꓡꓲ ꓤ ꓡꓲ ꓑꓸ ꓪ ꓛꓲ ꓟꓸ ꓖꓶ ꓟꓽ ꓥ ꓐꓯ ꓟ ꓡꓰ ꓐꓰ ꓟꓽ ꓥ꓿ ꓬꓴ-ꓔ ꓬꓲꓽ ꓟ ꓖꓳ ꓐꓽ ꓢꓲ ꓗꓪ ꓠꓴ ꓪꓽ ꓣꓴ ꓬꓰ ꓠꓹ ꓟ ꓡꓯꓼ ꓪ ꓟꓵꓽ ꓟꓶ ꓢꓲ ꓠꓲ ꓟꓶ ꓤ ꓢꓯꓸ ꓔꓬ ꓟ ꓠꓹ ꓟ ꓐꓱ ꓠꓽ ꓠꓲ ꓬꓲ ꓧꓳꓽ ꓧꓪ ꓛꓳ ꓪ ꓔꓯ ꓠ ꓠꓹ ꓕꓱ ꓡꓱ ꓐꓯ ꓐꓷˍ꓿ ꓖꓳ ꓟ ꓡꓰ ꓐꓰ ꓕꓲ ꓡꓰ ꓠꓲꓸ ꓟꓯꓻ ꓣꓳ ꓐꓴ ꓤꓶꓻ ꓦꓬꓼ ꓠꓬꓲ ꓘꓴꓽ ꓠꓯꓸꓼ ꓗꓪ ꓥ ꓟꓲ ꓬꓰ-ꓧꓳ-ꓧꓪ ꓪꓴ-ꓢ ꓬꓲ ꓦꓲ ꓗꓪ ꓣꓳ ꓐꓴ ꓔꓬ ꓪ ꓠꓹ ꓟ ꓐꓱ ꓶ ꓠꓬ ꓬꓲ ꓛꓳꓽ ꓪꓽ ꓕꓳ ꓟ ꓔꓯ ꓡꓯꓼ ꓫꓵ ꓗꓳꓸ ꓑꓳꓸ ꓔ ꓑꓳꓸ ꓓꓵꓽ ꓙꓽ ꓠꓬꓲ ꓢꓲ ꓠꓬꓲ ꓢꓯꓸ ꓔꓬ ꓙꓰ ꓠ ꓔꓳꓸ ꓫꓵꓽ ꓥ ꓐꓷ꓿ ꓣꓳ ꓣꓴ ꓟꓶ ꓠꓹ ꓟ ꓐꓱ ꓶ ꓠꓬ ꓟꓳꓼ ꓗꓪ ꓫꓵꓽ ꓐꓰ ꓟꓲ ꓠꓯ ꓫꓵꓽ ꓥ ꓡꓳ꓿ ꓠꓲꓹ ꓠꓴ ꓟ ꓫꓬꓹ ꓧꓪ ꓐꓴ ꓳ ꓡꓱ ꓐꓯ ꓕꓽ ꓢꓲ ꓪ ꓜꓲ ꓜꓽ ꓜꓲ ꓡꓰ꓿ ꓮꓽ ꓢꓳ ꓑ ꓕꓽ ꓠꓽ ꓠꓲ ꓬꓲ-ꓢꓷ-ꓡꓰ ꓐꓴ ꓠꓽ ꓠꓲ ꓬꓴ-ꓔ ꓬꓲꓽ ꓟ ꓖꓳ ꓐꓽ ꓢꓲ ꓬꓲ ꓪꓽ ꓣꓴ ꓟꓶ ꓠꓹ ꓟ ꓡꓯꓼ ꓪ ꓟꓵꓽ ꓠꓬ ꓬꓲ ꓪꓽ ꓔꓯ ꓘꓶꓹ ꓠꓽ ꓟꓵꓽ ꓥ ꓡꓳ꓿ ꓠꓲꓸ ꓟꓯꓻ ꓣꓳ ꓐꓴ ꓣꓴ ꓟꓶ ꓠꓹ ꓟ ꓐꓱ ꓶ ꓕꓱ ꓟ ꓠꓽ ꓠꓲ ꓟꓳꓼ ꓗꓪ ꓫꓵꓽ ꓟꓲ ꓠꓯ ꓫꓵꓽ ꓕꓱ ꓟ ꓥ ꓡꓳ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓡꓯꓼ ꓟꓵꓽ ꓖꓳ ꓟ ꓔꓯ ꓟꓽ ꓣꓴ ꓪ ꓡꓰ ꓕ ꓑꓳꓸ ꓠꓲꓹ ꓟ ꓟꓽ ꓙꓬ ꓡꓰ ꓠꓴ ꓔ ꓥ ꓐꓰ ꓡꓳꓸ ꓢꓲ ꓠꓲ ꓬꓲ ꓕꓵꓼ ꓪ ꓔꓯ ꓒꓵꓽ ꓞꓳ ꓠꓹ ꓟ ꓐꓱ ꓶ ꓮ ꓟ ꓓ ꓬꓰ ꓚꓬ ꓟ ꓐꓯ ꓘꓶ ꓥ ꓡꓳ꓿ ꓣꓳ ꓐꓰ 36 ꓕꓱ 11 ꓝꓲ ꓗꓪ ꓠꓴ ꓪꓽ ꓠ ꓡꓳ ꓢꓲ ꓪꓴ-ꓢ ꓔꓯ ꓣꓱꓽ ꓙ ꓠꓬ ꓬꓲ ꓪꓽ ꓦꓬꓼ ꓠꓬꓲ ꓗꓪ ꓙꓳ ꓢ ꓔꓬ ꓢ ꓢꓲ ꓠꓲ ꓬꓲ ꓪꓽ ꓘꓳꓼ ꓗꓪ ꓟꓲ ꓗꓹ ꓛꓲ ꓓꓴ ꓐꓲ ꓡꓰ ꓥꓳ ꓕꓱ ꓡꓱ ꓐꓯ꓿ ꓖꓳ ꓟ ꓑꓶꓸ ꓓꓴ ꓠꓲ ꓠꓴ ꓟ ꓫꓬꓹ ꓧꓪ ꓐꓴ ꓡꓰ ꓗꓹ ꓛꓲ ꓓꓴ ꓐꓲ ꓡꓰ ꓟ ꓔꓯ ꓡꓰ ꓠꓲꓹ ꓫꓵ ꓠꓲꓹ ꓫꓵ ꓓꓴ ꓟ ꓔꓯ ꓟꓽ ꓠꓴ ꓠꓲꓹ ꓥꓪ ꓓꓴ ꓟ ꓔꓯ ꓗꓹ ꓟꓽ ꓛꓬ ꓣꓳ ꓤꓶꓻ ꓦꓬꓼ ꓠꓬꓲ ꓠꓯꓸꓼ ꓗꓪ ꓮ ꓡꓲ ꓓꓻ ꓟꓽ ꓓ ꓥ ꓟꓲ ꓠꓲꓹ ꓒꓴ ꓗꓹ ꓛꓬ ꓟ ꓤꓶꓻ ꓦꓬꓼ ꓠꓬꓲ ꓕꓱ ꓟ ꓔꓯ ꓡꓰ ꓘꓳ ꓣꓴ ꓠꓲꓹ ꓫꓵ ꓫꓵ ꓥ ꓡꓳ꓿ ꓖꓳ ꓟ ꓑꓶꓸ ꓓꓴ ꓠꓲ ꓣꓳ ꓐꓴ ꓮ ꓡꓲ ꓕꓲ ꓣꓳ ꓥ ꓟꓲ ꓠꓲꓹ ꓒꓴ ꓗꓹ ꓛꓲ ꓟ ꓠꓯꓸꓼ ꓗꓪ ꓔꓬ ꓟꓶ ꓠꓹ ꓟ ꓐꓱ ꓠꓬ ꓬꓲ ꓕꓵꓼ ꓪ ꓔꓯ ꓬꓲ ꓙꓲ ꓐꓰ ꓒꓵꓽ ꓞꓳ ꓪ ꓡꓰ ꓝꓲ꓿ ꓬꓲ-ꓢ-ꓬ 1 ꓕꓱ 19 ꓝꓲ ꓗꓪ ꓠꓴ ꓪꓽ ꓥꓪ ꓔꓯ ꓒꓵꓽ ꓞꓳ ꓠꓬ ꓗꓴꓷꓼ ꓗꓪ ꓟ ꓜꓽ ꓪꓳꓽ ꓡꓳ ꓪꓳꓽ ꓠꓴ ꓪꓽ ꓜꓽ ꓪ ꓥꓳ ꓕꓱ ꓡꓱ ꓐꓯ꓿ ꓠꓲꓹ ꓠꓴ ꓟ ꓫꓬꓹ ꓧꓪ ꓐꓴ ꓜꓽ ꓪꓳꓽ ꓡꓳ ꓪꓳꓽ ꓜꓽ ꓪ ꓥꓳ ꓐꓯˍ ꓟ ꓡꓰ ꓐꓰ ꓕꓲ ꓡꓰ ꓮꓸ ꓓꓲꓽ ꓠꓲꓹ ꓘꓪ ꓫꓸ ꓐꓯˍ ꓥꓳ ꓠꓯ ꓗꓷ꓿ ꓠꓲꓸ ꓟꓲ ꓪꓴ-ꓢ ꓡꓰ ꓣꓳ ꓐꓴ ꓐꓱ ꓶ ꓟꓸ ꓒ ꓓꓽ ꓐꓯ ꓪ ꓡꓰ ꓫꓸ ꓑꓬ ꓖꓴ ꓬꓰ ꓝꓲˍ ꓟ ꓘꓶꓹ ꓠꓽ ꓟꓵˍ ꓡꓰ ꓐꓰ ꓔ ꓟ ꓕꓱ ꓟ ꓣꓳ ꓐꓴ ꓔꓯ ꓕꓱ ꓗꓪ ꓛꓲ ꓟꓽ ꓘꓴ ꓠꓯꓸꓼ ꓗꓪ ꓪꓴ-ꓢ ꓬꓲ ꓦꓲ ꓘꓴ ꓠꓯꓸꓼ ꓗꓪ ꓣꓳ ꓐꓴ ꓔꓯ ꓪꓴ-ꓢ ꓐꓯ ꓘꓶ ꓙꓲˍ ꓟ ꓜꓽ ꓪ ꓠꓹ ꓟ ꓐꓱ ꓶ ꓪꓽ ꓘꓴ ꓦꓲ ꓤ ꓟ ꓗꓪ ꓡ ꓠꓹ ꓟ ꓬꓲ ꓚꓱꓹˍ ꓟꓲ ꓣꓳ ꓐꓴ ꓔꓯ ꓖꓳ ꓡꓱ ꓫꓬꓹ ꓖꓶˍ ꓟ ꓡꓰ ꓐꓰ ꓦ ꓗꓪ ꓟ ꓙꓲˍ ꓟ ꓜꓽ ꓓꓴ ꓕꓱ ꓟ ꓠꓬ ꓪꓴ-ꓢ ꓬꓲ ꓐꓯ ꓘꓶ ꓥ ꓡꓳ꓿ ꓜꓽ ꓪꓳꓽ ꓡꓳ ꓪꓳꓽ ꓠꓴ ꓪꓽ ꓜꓽ ꓪ ꓥꓳ ꓐꓯˍ ꓟ ꓠꓬ ꓪꓴ-ꓢ ꓬꓲ ꓗꓴꓷꓼ ꓗꓪ ꓟ ꓪꓴ-ꓢ ꓬꓲ ꓐꓯ ꓘꓶ ꓔꓯ ꓣꓳ ꓐꓴ ꓜꓽ ꓪ ꓓꓳ ꓪ ꓢꓲ ꓣꓳ ꓤꓶꓻ ꓦꓬꓼ ꓠꓬꓲ ꓠꓯꓸꓼ ꓗꓪ ꓪꓴꓽ ꓡ ꓠꓹ ꓟ ꓐꓱ ꓶ ꓪꓴ-ꓢ ꓐꓯ ꓘꓶ ꓕꓱ ꓟ ꓔꓯ ꓟꓽ ꓙꓬ ꓠ ꓠꓹ ꓢꓲ ꓦ ꓠꓯꓸꓼ ꓗꓪ ꓪꓴꓽ ꓡ ꓝꓲ ꓙꓲ ꓙꓳˍ꓿ ꓬꓰ-ꓡꓲ-ꓟꓲ 38 ꓕꓱ 20 ꓝꓲ ꓗꓪ ꓠꓴ ꓔꓯ ꓥꓪ ꓓꓰꓽˍ ꓠꓬꓲ ꓬꓰ ꓧꓳꓽ ꓧꓪꓽꓳ꓾ ꓬꓰ ꓧꓳꓽ ꓧꓪꓽ ꓐꓯ ꓘꓶ ꓔꓯ ꓠ ꓠꓹ꓿ ꓖꓳ ꓡꓱ ꓠꓬ ꓠꓴ ꓐꓱ ꓶ ꓙꓲˍ ꓟ ꓒꓬꓱꓼ ꓡ ꓢꓲ ꓢꓯꓸ ꓔꓬ ꓪ ꓥꓳ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓬꓲ ꓐꓯ ꓘꓶ ꓕꓱ ꓟ ꓔꓯ ꓣꓳ ꓐꓴ ꓕꓲ ꓣꓳ ꓡꓰ ꓕꓲ ꓣꓳ ꓠ ꓠꓹ ꓕꓯ ꓢꓸ ꓡꓰ ꓢꓯꓸ ꓔꓬ ꓪꓳ ꓫꓵꓽ ꓥ꓿ ꓐꓯ ꓓꓳ ꓟ ꓪꓴ-ꓢ ꓐꓯ ꓘꓶ ꓗꓪ ꓐꓰ ꓟꓸ ꓖꓶ ꓐꓷ꓿ ꓖꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓡꓰ ꓠꓲꓸ ꓟꓲ ꓮꓽ ꓟꓬꓹ ꓧꓪ ꓗꓪ ꓣꓳ ꓐꓴ ꓓꓵꓽ ꓙꓽ ꓠꓬꓲ ꓕꓽ ꓕꓲ ꓧꓪꓹ ꓗꓪ ꓕꓽ ꓠꓲ ꓥ ꓕꓱ ꓡꓱ ꓓꓵꓽ ꓙꓽ ꓟꓶ ꓮ ꓬꓲ ꓥ ꓢꓯꓼ ꓙꓳ ꓧꓪ ꓠꓲ ꓔꓲ ꓢꓯꓸ ꓔꓬ ꓥ꓿ ꓥꓪ ꓮ ꓔꓲ ꓤ ꓔꓲ ꓟꓽ ꓟꓳꓼ ꓡ ꓧꓪ ꓠꓲ ꓢꓯꓸ ꓔꓬ ꓥ ꓐꓯ ꓠꓲ ꓥ ꓮꓽ ꓟꓬꓹ ꓧꓪ ꓓꓵꓽ ꓙꓽ ꓠꓬꓲ ꓗꓷ꓿ ꓖꓳ ꓡꓱ ꓥ ꓟꓲ ꓕꓲ ꓧꓪꓹ ꓗꓪ ꓕꓽ ꓠꓲ ꓡꓯꓸ ꓔ ꓢꓲꓽ ꓐꓴ ꓓꓵꓽ ꓙꓽ ꓠꓬꓲ ꓗꓷ ꓟꓲ ꓠꓬ ꓐ ꓟ ꓗꓪ ꓛꓳꓽ ꓕꓽ ꓠꓲ ꓟꓳꓻ ꓡ ꓔꓬ ꓐꓷ꓿ ꓮ ꓕꓯ ꓪꓴꓸ ꓒꓴ ꓤ ꓟ ꓗꓷ ꓡꓰ ꓕꓲ ꓑ ꓦꓲ ꓡꓲ ꓦꓯꓹ ꓠꓯ ꓓꓳ ꓧꓪ ꓐꓷ ꓕꓲ ꓮꓸ ꓫꓵ ꓡꓰ ꓬꓰ ꓗ ꓟꓽ ꓙꓵ ꓟꓳꓻ ꓡ ꓐꓯ ꓓꓴ ꓟ ꓠꓲ ꓦ ꓗꓪ ꓠꓲ ꓟꓽ ꓟꓳꓻ ꓡ ꓢꓲ ꓧꓪ ꓗꓳ ꓓꓵ ꓠꓯꓸꓼ ꓗꓪ ꓪ ꓜꓲ ꓪ ꓜꓲ ꓟꓳꓻ ꓡ ꓓꓴ ꓔꓯ ꓓꓵꓽ ꓙꓽ ꓠꓬꓲ ꓕꓽ ꓠꓽ ꓠꓲ ꓮ ꓞꓲ ꓣꓳ ꓟ ꓦꓬꓼ ꓠꓬꓲ ꓔꓯ ꓮꓸ ꓓꓲꓽ ꓔꓲ ꓙꓽ ꓖꓳ ꓓꓴ ꓓꓰ ꓙꓳ ꓐꓷ ꓠꓲ ꓠꓴ ꓟ ꓫꓬꓹ ꓧꓪ ꓐꓴ ꓡꓰ ꓮ ꓠꓱ ꓕꓽ ꓡꓰ ꓕꓱ ꓡꓰ ꓔꓲ ꓪꓴ-ꓢ ꓐꓯ ꓘꓶ ꓟ ꓟꓸ ꓗꓴꓸ ꓔ ꓚꓰꓼ ꓐꓯ ꓟ ꓥ꓾ ꓗꓳ ꓑꓳ ꓕ ꓑꓳ ꓢꓯꓼ ꓖꓶ ꓗꓴꓸ ꓔ ꓚꓰꓼ ꓐꓯ ꓥꓪ ꓛꓳꓽ ꓒꓯꓹ ꓕꓲ ꓜꓴ ꓟ ꓠꓽ ꓠꓲ ꓕꓱ ꓡꓰ ꓔꓲ ꓟꓽ ꓗ ꓡ ꓓꓳ ꓐꓯ ꓠꓴ ꓮꓽ ꓟꓬꓹ ꓧꓪ ꓓꓵꓽ ꓙꓽ ꓠꓬꓲ ꓕꓽ ꓔꓲ ꓙꓽ ꓖꓳ ꓓꓴ ꓔꓲ ꓗ ꓡ ꓐꓷ꓿ ꓳ ꓟ ꓑꓶꓸ ꓓꓴ ꓠꓲ ꓥ ꓧꓶꓸ ꓕꓯ ꓗꓳꓸ ꓡ ꓟ ꓦꓬꓼ ꓠꓬꓲ ꓗꓪ ꓥꓪ ꓤ ꓥꓪ ꓠꓱ ꓔꓯ ꓛꓱ ꓟ ꓕꓽ ꓢ ꓟꓸ ꓑꓱ ꓪ ꓡꓰ ꓚꓰꓼ ꓥꓳ ꓐꓯ꓿ ꓠꓲꓸ ꓟꓲ ꓤꓶꓻ ꓦꓬꓼ ꓠꓬꓲ ꓟ ꓕꓱ ꓡꓰ ꓟ ꓦꓬꓼ ꓠꓬꓲ ꓛꓲ ꓡ ꓕꓽ ꓠꓽ ꓠꓲ ꓬꓲ ꓧꓳꓽ ꓧꓪꓽ ꓪꓴ-ꓢ ꓬꓲ ꓐꓯ ꓘꓶ ꓔꓯ ꓠꓽ ꓠꓲ ꓥꓪ ꓤ ꓠꓱ ꓕꓲ ꓜꓴ ꓟ ꓮ ꓠꓬ ꓞꓳ ꓗꓪ ꓡꓰ ꓟꓽ ꓢꓷꓸ ꓐꓰ ꓠꓲ ꓬꓲ ꓙꓵꓹ ꓤ ꓟ ꓔꓯ ꓗꓳꓸ ꓑꓳꓸ ꓣꓴ ꓡꓽ ꓙꓲˍ ꓚꓰꓼ ꓥꓳ ꓐꓯ꓿ ꓡꓯꓼ ꓫꓵ ꓣꓴ ꓡꓽ ꓢꓲ ꓠꓲ ꓟꓸ ꓠꓹ ꓟ ꓬꓲ ꓙꓵꓹ ꓕꓲ ꓟ ꓔꓯ ꓡꓰ ꓮꓽ ꓘꓶꓸ ꓙꓽ ꓖꓳ ꓠꓲ ꓠꓴ ꓟ ꓫꓬꓹ ꓧꓪ ꓐꓴ ꓮꓽ ꓟꓬꓹ ꓧꓪ ꓗꓪ ꓓꓵꓽ ꓙꓽ ꓠꓬꓲ꓿ ꓳ ꓟ ꓡꓰ ꓐꓰ ꓬꓲꓼ ꓔ ꓗꓪ ꓒ ꓓꓴ ꓣꓳ ꓐꓯ ꓕꓽ ꓠꓽ ꓠꓲ ꓮꓸ ꓫꓵ ꓕꓲ ꓟ ꓓꓵꓽ ꓙꓽ ꓟꓶ ꓥ ꓐꓯ ꓕꓽ ꓥꓪ ꓢꓲ ꓡꓲ ꓐꓰ ꓬꓲꓼ ꓔ ꓪ ꓟ ꓑꓶꓸ ꓓꓴ ꓐꓹ ꓐ ꓪꓴ-ꓢ ꓠꓴ ꓔꓯ ꓫꓸ ꓟ꓿ ꓖꓳ ꓡꓱ ꓥ ꓟꓲ ꓥꓪ ꓡꓰ ꓐꓰ ꓟꓽ ꓬꓲꓼ ꓔ ꓪ ꓢꓴ ꓔꓯ ꓥ ꓟꓲ ꓐꓹ ꓐ ꓪꓴ-ꓢ ꓠꓴ ꓡꓳꓸ ꓙ ꓟ ꓟꓶ ꓥ꓿ ꓠꓴ ꓡꓰ ꓔ ꓙ ꓖꓶ ꓟ ꓬꓲ ꓪꓽ ꓔꓯ ꓙ ꓖꓴ ꓧꓳꓽ ꓖꓶ ꓟ ꓠꓲꓹ ꓗꓴ ꓟꓬ ꓗꓴ ꓖꓶ ꓟ ꓟꓶ ꓝꓲ ꓟ ꓐꓯ ꓓꓴ ꓟ ꓣꓳ ꓐꓴ ꓕꓲ ꓡꓰ ꓟꓽ ꓙꓬ ꓟꓽ ꓙꓬ ꓕꓲ ꓡꓰ ꓐꓯ ꓠ ꓗꓹ꓿ ꓳ ꓕꓽ ꓠꓲ ꓠꓲ ꓮꓽ ꓠꓱ ꓕꓽ ꓠꓽ ꓠꓲ ꓕꓲ ꓡꓰ ꓔ ꓚꓰꓼ ꓐꓷ ꓕꓲ ꓣꓳ ꓟ ꓦꓬꓼ ꓠꓬꓲ ꓗꓪ ꓠꓽ ꓠꓲ ꓟꓸ ꓟꓲ ꓟ ꓖꓶ ꓕꓲ ꓓꓶꓽ ꓵ ꓪ ꓚꓰꓼ ꓐꓷ ꓕꓲ ꓓꓶꓽ ꓠꓬꓲ ꓢꓲ ꓠꓲ ꓜꓽ ꓟ ꓖꓶ ꓠꓲ ꓢ ꓡ ꓕꓲ ꓟ ꓗꓪ ꓕꓲ ꓓꓶꓽ ꓔꓲ ꓖꓶ ꓜꓽ ꓪ ꓓꓻ ꓚꓰꓼ ꓐꓷ꓿ ꓠꓲꓸ ꓟꓲ ꓟ ꓪꓴꓽ ꓡ ꓖꓴ ꓕꓽ ꓠꓽ ꓠꓲ ꓠꓴ ꓕꓲ ꓫꓵꓽ ꓙꓳ ꓥ ꓕꓲ ꓫꓵꓽ ꓠꓴ ꓕꓲ ꓖ ꓙꓳ ꓥ ꓕꓲ ꓖ ꓗꓷ ꓡ ꓕꓽ ꓠꓲ ꓜꓻ ꓕꓲ ꓪꓺꓼ ꓜꓽ ꓪ ꓠꓹ ꓟ ꓐꓱ ꓕꓽ ꓐꓯ ꓢꓲ ꓟꓽ ꓥ꓿ ꓕꓱ ꓡꓱ ꓕꓲ ꓓꓶꓽ ꓠꓬꓹ ꓕꓽ ꓡꓰ ꓠꓲ ꓕꓱ ꓮꓽ ꓧꓳ ꓠꓹ ꓟ ꓬꓲ ꓙꓵꓹ ꓟꓽ ꓙꓳ ꓔ ꓓꓶ ꓠꓲꓸ ꓟꓲ ꓟ ꓦꓬꓼ ꓠꓬꓲ ꓕꓲ ꓗ ꓡ ꓕꓽ ꓠꓽ ꓠꓲ ꓠꓲꓸ ꓠꓴ ꓟ ꓫꓬꓹ ꓧꓪ ꓪꓴꓽ ꓪꓴ-ꓢ ꓕꓵꓼ ꓪ ꓔꓯ ꓓꓵꓽ ꓙꓽ ꓖꓪꓽ ꓠꓬꓲ ꓠꓹ ꓟ ꓐꓱ ꓶ ꓕꓯ ꓢ ꓠꓬ ꓠꓲꓸ ꓟꓲ ꓥꓪ ꓮ ꓡꓲ ꓬꓲ ꓔꓽ ꓢꓲ ꓠꓲ ꓒꓴ ꓟ ꓙꓳ ꓡ꓾ ꓥ ꓮ ꓡꓲ ꓬꓲ ꓔꓽ ꓢꓲ ꓠꓲ ꓥꓪ ꓠꓴꓽ ꓕꓲ ꓦꓲ ꓟ ꓪ ꓜꓽ ꓪ ꓓꓳ ꓡ꓾ ꓢꓴ ꓕꓲ ꓙꓶꓻ ꓟ ꓗꓪ ꓟꓽ ꓖꓼ ꓪ ꓡꓰ ꓠꓲ ꓢꓴ ꓔꓽ ꓢꓲ ꓟꓽ ꓖꓲ ꓐꓯ ꓡꓰ ꓢꓴ ꓕꓲ ꓙꓶꓻ ꓤ ꓟ ꓗꓪ ꓖꓼ ꓪ ꓠꓹ ꓟ ꓐꓱ ꓠꓲꓸ ꓟꓲ ꓥ ꓢꓯꓼ ꓕꓵꓼ ꓠꓽ ꓔ ꓐꓯ ꓓꓳ ꓟ ꓔꓯ ꓕꓲ ꓡꓰ ꓟꓲ ꓠꓯ ꓕꓲ ꓒꓳꓹ ꓟ ꓗꓪ ꓙꓳ ꓙꓳ ꓓꓵꓽ ꓙꓽ ꓟ ꓦꓬꓼ ꓠꓬꓲ ꓛꓲ ꓡ ꓐꓷ꓿ ꓖꓳ ꓟ ꓑꓶꓸ ꓓꓴ ꓠꓲ ꓦ ꓠꓯꓸꓼ ꓗꓪ ꓮꓽ ꓘꓶꓸ ꓟꓽ ꓓꓵꓽ ꓙꓽ ꓪ ꓡꓰ ꓠꓲꓹ ꓠꓴ ꓟ ꓫꓬꓹ ꓧꓪ ꓐꓴ ꓕꓲ ꓥꓳ꓿ ꓖꓳ ꓟ ꓑꓶꓸ ꓓꓴ ꓠꓲ ꓠꓲꓸ ꓟꓲ ꓠꓴ ꓥꓪ ꓦꓬꓼ ꓙꓳ ꓠꓬꓲ ꓙꓳ ꓢꓰꓽ ꓡꓳ꓿ ꓠꓲꓹ ꓠꓴ ꓟ ꓫꓬꓹ ꓧꓪ ꓐꓴ ꓣꓳ ꓐꓴ ꓤ ꓠꓱ ꓐꓴ ꓔꓯ ꓟꓸ ꓑꓱꓺ ꓠꓹ ꓟ ꓐꓱ ꓬꓲ ꓙꓵꓹ ꓙꓳ ꓢꓰꓽ ꓥ꓿ ꓐꓯ ꓐ ꓡ ꓢꓲ ꓐꓯ ꓓꓻ ꓢꓲ ꓥꓳ ꓟ ꓑꓶꓸ ꓓꓴ ꓠꓲ ꓣꓳ ꓮ ꓡꓲ ꓤ ꓐ ꓡ ꓟꓲ ꓜ ꓫꓵꓸ ꓟ ꓠꓽ ꓠꓲ ꓡꓯꓼ ꓫꓵ ꓣꓳ ꓤ ꓠꓱ ꓔꓯ ꓫꓵꓸ ꓪ ꓡꓰ ꓠꓽ ꓟ ꓐꓱ ꓶ ꓢꓯꓼ ꓕꓵꓼ ꓡꓯ ꓟ ꓐꓯ ꓓꓳ ꓟ ꓔꓲ ꓔꓲ ꓐꓯ ꓠꓲꓹ ꓫꓵ ꓥ꓿ ꓪꓴꓸ ꓟ ꓑꓶꓸ ꓓꓴ ꓠꓲ ꓟꓽ ꓥ꓿ ꓮꓽ ꓟꓬꓹ ꓘꓪ ꓗꓪ ꓣꓳ ꓤ ꓠꓱ ꓔꓯ ꓥꓳ ꓡꓰ ꓮ ꓠꓯ ꓟꓳ-ꓫꓲ ꓟꓸ ꓟꓲ ꓤ ꓠꓳ ꓪ ꓟꓸ ꓟꓲ ꓤ ꓐꓯ ꓔ ꓕꓲ ꓠꓶ ꓮ-ꓐ-ꓡ-ꓦ ꓟꓸ ꓟꓲ ꓤ ꓐꓯ ꓠꓴ ꓤ ꓠꓱ ꓕꓽ ꓡꓰ ꓐ ꓙꓽ ꓠꓬꓲ ꓗꓷꓳ꓿ ꓪꓴꓸ ꓔ ꓠꓽ ꓠꓲ ꓪꓴꓸ ꓡꓰ ꓟꓸ ꓪꓴꓽ ꓦ ꓔ ꓠꓽ ꓠꓲ ꓮ ꓠꓯ ꓮꓽ ꓠꓱ ꓕꓽ ꓮ ꓟ ꓠꓴ ꓠꓲ ꓢꓲ ꓪꓴꓸ ꓡꓰ ꓟꓸ ꓡ ꓥꓳ ꓓꓰ ꓖꓯ ꓐꓯ ꓓꓳ ꓟ ꓠꓲ ꓗꓹ ꓕꓲ ꓡꓰ ꓚꓵ ꓪ ꓐꓯ ꓡꓰ ꓪꓴꓽ ꓡ ꓔ ꓠꓽ ꓠꓲ ꓧꓹ ꓙꓰ ꓚꓬ ꓐꓷ ꓠꓲ ꓠꓴ ꓟ ꓫꓬꓹ ꓧꓪ ꓐ ꓡꓰ ꓖꓳ ꓟ ꓑꓶꓸ ꓓꓴ ꓠꓲ ꓓꓻ ꓟꓽ ꓓ ꓡꓰ ꓠꓲ ꓧꓪꓽ ꓖꓳ ꓓꓱ ꓕꓲ ꓒꓳꓹ ꓗꓪ ꓪꓴꓽ ꓡ ꓟ ꓡꓰ ꓐꓰ ꓦ ꓠꓯꓸꓼ ꓗꓪ ꓥ ꓟꓲ ꓪꓴꓽ ꓡ ꓙꓰ ꓙꓳ꓿ ꓶꓼ ꓤ ꓫꓱꓸ ꓤ ꓐꓯ ꓓꓴ ꓟ ꓠꓽ ꓠꓲ ꓟꓽ ꓥ꓿ ꓦ ꓕꓲ ꓒꓳꓹ ꓧꓪꓽ ꓖꓳ ꓓꓱ ꓕꓲ ꓒꓳꓹ ꓙꓳ ꓟ ꓑꓶꓸ ꓓꓴ ꓠꓲ ꓧꓪꓽ ꓖꓳ ꓓꓱ ꓕꓲ ꓒꓳꓹ ꓟ ꓗꓪ ꓪꓴꓽ ꓡ ꓢꓲ ꓠꓲ ꓦ ꓗꓪ ꓟꓽ ꓪꓴꓽ ꓡ ꓥꓳ ꓐꓯ ꓡꓯ ꓙꓲ ꓖꓴ ꓟꓽ ꓙꓳ꓿ ꓥꓳ ꓡꓰ ꓦ ꓗꓪ ꓪꓴꓽ ꓡ ꓟ ꓡꓰ ꓐꓰ ꓕꓲ ꓡꓬ ꓧꓪꓽ ꓖꓳ ꓓꓱ ꓗꓪ ꓖꓶ ꓟꓲ ꓪꓴꓽ ꓡ ꓚꓰ ꓙꓲ ꓙꓳ꓿ ꓠꓬꓲ ꓫꓵꓽ ꓕꓱ ꓡꓱ ꓖꓰ ꓔ ꓢꓲ ꓠꓲ ꓚꓱꓼ ꓡꓳ ꓫꓵꓽ ꓥ ꓣꓳ ꓤꓲ ꓦꓬꓼ ꓠꓬꓲ ꓠꓯꓸꓼ ꓗꓪ ꓠꓲ ꓠꓴ ꓟ ꓫꓬꓹ ꓧꓪ ꓐ ꓡꓰ꓿ ꓖꓳ ꓟ ꓑꓶꓸ ꓓꓴ ꓠꓲ ꓶꓼ ꓤ ꓫꓱꓸ ꓤ ꓙ ꓖꓴ ꓕꓱ ꓟ ꓔꓯ ꓓꓵꓽ ꓙ ꓠꓬꓲ ꓕꓽ ꓠꓲꓸ ꓟꓲ ꓒꓴ ꓫꓵꓽ ꓮꓽ ꓟꓬꓹ ꓣꓳ ꓐꓴ ꓟꓽ ꓟꓶ ꓐꓯ ꓟꓽ ꓘꓪ ꓥ ꓟꓲ ꓪꓴ-ꓢ ꓐꓯ ꓘꓶ ꓔꓯ ꓠ ꓠꓹ ꓪ ꓠꓹ ꓟ ꓬꓲ ꓙꓵꓹ ꓤ ꓥ ꓟꓲ ꓪꓴ-ꓢ ꓠꓲ ꓣꓳ ꓐꓴ ꓔꓯ ꓚꓰꓹ ꓖꓶ ꓟ ꓑꓶꓸ ꓓꓴ ꓠꓲ ꓪꓴ-ꓢ ꓶꓼ ꓤ ꓫꓱꓸ ꓤ ꓥ ꓡꓳ ꓐꓯ ꓢꓲ ꓠꓲ ꓕꓱ ꓡꓱ ꓡꓯꓼ ꓫꓵ ꓓꓵꓽ ꓙ ꓔ ꓡꓯ ꓠꓲ ꓠꓴ ꓟ ꓫꓬꓹ ꓧꓪ ꓐꓴ ꓣꓳ ꓐꓴ ꓬꓲꓼ ꓖꓴ ꓗꓪ ꓟꓽ ꓓꓳ ꓡꓰ ꓕꓯ ꓬꓲꓼ ꓖꓴ ꓗꓪ ꓟꓽ ꓬꓲꓼ ꓔ ꓡꓰ ꓕꓽ ꓡꓰ ꓥꓪ ꓬꓲꓻ ꓧꓳꓽ ꓧꓪ ꓬꓲ ꓕꓵꓼ ꓪ ꓔꓯ ꓒꓵꓽ ꓞꓳ ꓠ ꓗꓹ ꓡꓳ ꓐꓯ ꓓꓳ ꓟ ꓔꓯ ꓓꓵꓽ ꓙ ꓪ ꓡꓰ ꓝꓲ꓿ ꓮ ꓟꓲ ꓫꓵꓻ ꓟꓲ ꓔ ꓥ ꓗꓳ ꓕꓲ ꓬꓰ ꓔ ꓠꓽ ꓟꓴ ꓥ꓿ ꓥ ꓗꓸ ꓠꓯꓸ ꓕꓲ ꓡꓰ ꓕꓱ ꓪꓽ ꓧꓳ ꓠꓬꓲ ꓫꓬꓼ ꓐꓳ꓿ ꓕꓲ ꓡꓰ ꓕꓱ ꓪꓽ ꓧꓳ ꓠꓬꓹ ꓢꓲ ꓠꓲ ꓕꓱ ꓪꓽ ꓧꓳ ꓓꓳ ꓡꓰ ꓔ ꓖꓴ ꓗꓪ ꓖꓰ ꓢꓲ ꓬꓲ ꓖꓶ ꓠꓲ ꓟꓴ ꓥ꓿ ꓮ ꓡꓲ ꓬꓲ ꓪꓽ ꓖ ꓠꓲꓽ ꓦ ꓡꓱ ꓢꓴ ꓕꓲ ꓫꓬꓼ ꓠꓲ ꓮ ꓟꓶ ꓔ ꓔ ꓤ ꓓꓯ ꓟ ꓛꓲ ꓡ ꓔ ꓡꓱ ꓗ ꓕꓳ ꓟ ꓛꓲ ꓡ ꓔ ꓪꓴꓸ ꓗꓪ ꓒꓴ ꓟ ꓔꓲ ꓖꓶ ꓠꓹ ꓟ ꓐꓱ ꓮ ꓡꓴ ꓘꓳ ꓠꓬꓲ ꓫꓬꓼ ꓠꓯ ꓖꓶ ꓔ ꓠꓬ ꓡꓯ ꓞ ꓠꓬ ꓡꓯ ꓕꓲ ꓣꓳ ꓟ ꓕꓲ ꓠꓬ ꓗꓷ ꓡꓳ ꓟ ꓕꓲ ꓣꓳ ꓟ ꓕꓲ ꓠꓬ ꓗꓷ ꓡꓳ ꓟ ꓐꓯ ꓢꓲ ꓢꓲ ꓘꓴ ꓠꓬ ꓢꓴ ꓕꓲ ꓣꓳ ꓟ ꓙ ꓖꓴ ꓬꓲ ꓘꓶꓽ ꓓꓳ ꓕ ꓘꓹ ꓢꓴ ꓠꓲ ꓐꓶ ꓢꓰꓽ ꓗꓷ ꓠꓲ ꓠꓴ ꓟ ꓫꓬꓹ ꓧꓪ ꓐ ꓡꓰ꓿ ꓪꓴꓸ ꓟ ꓔꓯ ꓓꓵꓽ ꓙ ꓠꓬꓲ ꓔ ꓬꓲ ꓞꓶ ꓬꓲ ꓕꓳ ꓖꓪ ꓫꓵ ꓓ ꓠꓴ ꓔꓯ ꓟꓳꓻ ꓕꓽ ꓠꓲꓹ ꓠꓴ ꓟ ꓫꓬꓹ ꓧꓪ ꓐꓴ꓿ ꓣꓳ ꓖꓶ ꓠꓲ ꓕꓲ ꓧꓶ ꓤ ꓟ ꓘꓴ ꓠꓯꓸꓼ ꓗꓪ ꓣꓳ ꓢꓯꓼ ꓟꓬ ꓠꓽ ꓠꓲ ꓮꓽ ꓔꓳ ꓟꓶꓽ ꓬꓰ ꓙꓵꓹ ꓫꓵꓽ ꓥ ꓐꓷ꓿ ꓖꓳ ꓟ ꓑꓶꓸ ꓓꓴ ꓠꓲ ꓦꓬꓼ ꓜꓴ ꓠꓬꓲ ꓙꓳˍ ꓟ ꓙꓵꓻ ꓕꓱ ꓟ ꓘꓴ ꓠꓯꓸꓼ ꓤ ꓗꓪ ꓠꓲ ꓠꓴ ꓟ ꓫꓬꓹ ꓧꓪ ꓐꓴ ꓡꓰ ꓢꓴ ꓔꓯ ꓠꓲꓹ ꓟ ꓗꓷ ꓓꓴ ꓙꓳˍ ꓥꓳ ꓐꓯ ꓕꓽ ꓠꓽ ꓠꓲ ꓠꓲꓸ ꓟꓲ ꓘꓳꓼ ꓫꓵꓽ ꓮꓽ ꓡ ꓛꓲ ꓡꓳ ꓔꓬ ꓟ꓿ ꓖꓳ ꓟ ꓑꓶꓸ ꓓꓴ ꓠꓲ ꓢꓴ ꓔꓯ ꓠꓲꓹ ꓟ ꓗꓷ ꓓꓴ ꓙꓳˍ ꓥꓳ ꓐꓯ ꓕꓽ ꓠꓲꓸ ꓟꓲ ꓗꓪ ꓚꓳ ꓠꓲꓹ ꓟ ꓟꓽ ꓗꓷ ꓪ ꓠꓹ ꓟ ꓐꓱ ꓢꓯꓼ ꓕꓵꓼ ꓡꓯ ꓟ꓿ ꓢꓴ ꓔꓯ ꓠꓲꓹ ꓢꓲꓽ ꓢꓲ ꓫꓸ ꓪ ꓟꓽ ꓕꓱ ꓟ ꓙꓳˍ ꓥ ꓟꓲ ꓠꓲꓸ ꓟꓲ ꓗꓪ ꓑꓳꓸ ꓟ ꓠꓴ ꓜꓶꓻ ꓦꓬꓼ ꓠꓬꓲ ꓔꓯ ꓡꓶꓸ ꓑ ꓙꓰ ꓠꓹ ꓟ ꓬꓲ ꓡꓯ ꓟ꓿ ꓮꓸ ꓫꓵ ꓪꓴꓸ ꓠꓬ ꓐꓯ ꓠꓬ ꓣꓳ ꓡꓯꓼ ꓒꓯꓹ ꓕꓱ ꓟ ꓕꓱ ꓡꓰ ꓩꓴ ꓗꓸ ꓕꓽ ꓕꓱ ꓡꓰ ꓟꓽ ꓔꓱꓼ ꓡ ꓓꓴ ꓕꓲ ꓙꓱ ꓗꓪ ꓗꓹ ꓣꓳ ꓢꓯꓼ ꓟꓬ ꓔꓯ ꓣꓳ ꓢꓯꓼ ꓟꓬ ꓠꓽ ꓟꓶꓽ ꓬꓲ ꓓꓳꓹ ꓫꓵꓽ ꓔꓬ ꓥ ꓐꓷ꓿ ꓔꓴ ꓔꓯ ꓓꓵꓽ ꓙꓽ ꓛꓲ ꓡ ꓕꓽ ꓠꓽ ꓠꓲ ꓮꓽ ꓟꓬꓹ ꓧꓪꓽ ꓗꓪ ꓥ ꓶꓼ ꓤ ꓫꓱꓹ ꓤ ꓕꓱ ꓟ ꓔꓯ ꓟꓽ ꓠ ꓟꓽ ꓒꓬꓽ ꓟ ꓶꓼ ꓤ ꓫꓱꓹ ꓤ ꓮꓽ ꓢꓳ ꓑ ꓖꓶ ꓠꓲ ꓮ ꓖꓪ ꓟꓸ ꓒ ꓬꓳꓹ ꓶ ꓔꓯ ꓕꓲ ꓑ ꓜꓲ ꓬꓰ ꓐꓯ ꓢꓲ ꓖꓬ ꓔ ꓥ ꓠꓴ ꓠꓬꓲ ꓢ ꓟꓸ ꓡ ꓥ ꓠꓴ ꓠꓬꓲ ꓢ ꓑꓲꓸ ꓡꓰ ꓢꓴ ꓖꓬ ꓟ ꓙ ꓖꓴ ꓗꓪ ꓖꓶ ꓠꓲ ꓟꓽ ꓥ ꓟꓶ ꓞꓹ ꓡ ꓗꓶꓸ ꓞꓹ ꓖꓳ ꓡꓱ ꓥ ꓟꓲ ꓩꓮꓲ ꓓꓯ ꓕꓲ ꓟ ꓘꓱꓻ ꓬꓰ ꓠꓹ ꓟ ꓐꓱ ꓶ ꓠꓽ ꓠꓲꓸ ꓟꓲ ꓟ ꓦꓬꓼ ꓠꓬꓲ ꓗꓪ ꓟꓳꓻ ꓓꓳ ꓮꓽ ꓔꓳ ꓖꓴ ꓡ ꓪ ꓡꓰ ꓔꓲ ꓧꓪꓽ ꓞꓶ ꓟꓽ ꓗꓷ ꓮꓸ ꓙꓬ ꓗꓷ ꓪ ꓡꓰ ꓔꓲ ꓒꓵꓽ ꓐꓴ ꓢꓲ ꓠꓲ ꓥꓪ ꓧꓶꓸ ꓬꓰ ꓡꓰ ꓗꓳꓸ ꓑꓳꓸ ꓟꓽ ꓘꓱꓻ ꓬꓰ ꓠꓲ ꓠꓴ ꓟ ꓫꓬꓹ ꓧꓪ ꓐꓴ ꓖꓳ ꓡꓱ ꓥ ꓟꓲ ꓛꓲ ꓛꓲ ꓤ ꓟꓶ ꓞꓹ ꓖꓶ ꓮꓽ ꓘꓶꓸ ꓟꓽ ꓞꓹ ꓓꓴ ꓕꓲ ꓙꓰ ꓪ ꓔꓯ ꓖꓰ ꓪ ꓠꓲ ꓪꓴ-ꓢ ꓔꓯ ꓫꓸ ꓟꓳ ꓐꓯ ꓓꓴ ꓠꓲ ꓕꓲ ꓔꓲ ꓐꓯ ꓔꓬ ꓪꓴꓸ ꓟ ꓑꓶꓸ ꓓꓴ ꓠꓲ ꓟꓲ ꓠꓯ ꓦꓬꓼ ꓠꓬꓲ ꓕꓱ ꓟ ꓮꓽ ꓘꓶꓸ ꓪꓴꓽ ꓡ ꓔꓬꓳ꓿ ꓦ ꓠꓯꓸꓼ ꓗꓪ ꓠꓽ ꓠꓲ ꓬꓲ ꓐꓶ ꓞꓰꓻ ꓡꓰ ꓔꓬ ꓥꓳ ꓡꓰ꓿ ꓕꓲ ꓐꓱ ꓟ ꓠꓽ ꓠꓲ ꓪꓴ-ꓢ ꓐꓯ ꓘꓶ ꓠ ꓠꓹ ꓐꓱ ꓟ ꓠꓹ ꓟ ꓐꓱ ꓶ ꓕꓽ ꓢ ꓠꓽ ꓠꓲ ꓠꓲꓸ ꓟꓲ ꓟ ꓦꓬꓼ ꓠꓬꓲ ꓗꓪ ꓡꓶ ꓖꓪ ꓡꓶ ꓫꓵꓽ ꓮ ꓡꓲ ꓐꓯ ꓮ ꓖꓶ ꓫꓬ ꓡꓶ ꓖꓪ ꓟ ꓔꓯ ꓥ ꓐꓴ ꓡꓴꓸ ꓗꓽ ꓠꓯꓹ ꓙꓳ ꓐꓴ ꓡꓴꓸ ꓓꓶꓽ ꓙꓳ ꓛꓲ ꓡꓳꓸ ꓘꓹ ꓙꓳ ꓐꓴ ꓡꓴꓸ ꓑꓲꓽ ꓔ ꓙꓳ ꓐꓯ ꓓꓴ ꓟ ꓔꓯ ꓪ ꓜꓲ ꓟꓬꓽ ꓠꓬꓲ ꓔꓷꓹ ꓬꓰ ꓢꓴ ꓐꓯ ꓖꓴ ꓟꓽ ꓓ ꓔꓲ ꓔꓲ ꓗꓹ ꓬꓲ ꓪ꓿ ꓳ ꓟ ꓑꓶꓸ ꓓꓴ ꓠꓲ ꓟꓽ ꓥ ꓕꓲ ꓐꓱ ꓠꓽ ꓠꓲ ꓙꓲ ꓔꓬ ꓖꓰ ꓠ ꓔ ꓙꓲ ꓪꓴꓽ ꓠ ꓔ ꓐꓯ ꓓꓴ ꓟ ꓕꓲ ꓡꓰ ꓮꓽ ꓟꓯꓸ ꓫꓬꓼ ꓠꓯ ꓖꓯ ꓟꓽ ꓥ ꓐꓯ ꓥ ꓩꓴ ꓕꓱ ꓠꓬꓹ ꓟ ꓑꓶꓸ ꓓꓴ ꓠꓲ ꓥ ꓠꓴꓽ ꓦꓲ ꓘꓴꓽ ꓗꓪ ꓙ ꓡꓯꓽ ꓘꓳ ꓠ ꓔ ꓕꓲ ꓡꓰ ꓮꓽ ꓟꓯꓸ ꓫꓵꓽ ꓗꓪ ꓟꓲꓽ ꓞꓹ ꓟ ꓦꓬꓼ ꓠꓬꓲ ꓛꓲ ꓡꓳ ꓟ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓮ ꓡꓲ ꓕꓲ ꓙꓵꓹ ꓗꓪ ꓥ ꓟꓲ ꓣꓳ ꓐꓴ ꓤꓶꓻ ꓦꓬꓼ ꓠꓬꓲ ꓕꓱ ꓟ ꓢꓯꓼ ꓟꓬ ꓕꓱ ꓟ ꓟꓽ ꓟꓶꓽ ꓬꓰ ꓕꓽ ꓪꓴ-ꓢ ꓬꓲ ꓕꓵꓼ ꓪ ꓔꓯ ꓗꓽ ꓒꓵꓽ ꓞꓳ ꓪ ꓡꓰ ꓝꓲ꓿ ꓤꓶꓻ ꓦꓬꓼ ꓠꓬꓲ ꓗꓪ ꓪꓴꓽ ꓡ ꓠꓹ ꓟ ꓐꓱ ꓶ ꓠꓽ ꓠꓲ ꓬꓲ ꓪꓴ-ꓢ ꓬꓲ ꓕꓵꓼ ꓪ ꓔꓯ ꓒꓵꓽ ꓞꓳ ꓟ ꓕꓲ ꓕꓲ ꓫꓵꓽ ꓗꓪ ꓐꓰ ꓡꓰ ꓟꓽ ꓥ ꓕꓽ ꓠꓽ ꓠꓲ ꓪꓴꓽ ꓡ ꓓꓴ ꓟꓽ ꓙꓳ ꓟ ꓐꓯ ꓓꓴ ꓟ ꓪꓴ-ꓢ ꓐꓯ ꓘꓶꓽ ꓗꓪ ꓐꓰ ꓢꓯꓼ ꓖꓶ ꓟ ꓐꓯ ꓘꓶꓽ ꓕꓲ ꓗꓪ ꓠꓽ ꓠꓲ ꓪꓽ ꓘꓴ ꓥꓳ꓿ ꓥꓪ ꓠꓴꓽ ꓮꓽ ꓐꓽ ꓐꓹ ꓐ ꓪꓴ-ꓢ ꓳ꓾ ꓠꓴ ꓣꓱꓽ ꓛꓰ ꓠꓽ ꓟ ꓑꓶꓸ ꓓꓴ ꓫꓸ ꓟ ꓡꓳ꓿ ꓠꓴ ꓡꓰ ꓥꓪ ꓠꓴꓽ ꓔꓯ ꓶꓼ ꓤ ꓫꓱꓹ ꓤ ꓖꓶ ꓔꓬ ꓟ ꓑꓶꓸ ꓓꓴ ꓠꓲ ꓮꓸ ꓓꓲꓽ ꓠꓲꓹ ꓘꓪ ꓫꓴ ꓟꓽ ꓟ ꓠꓹ ꓟꓽ ꓒꓬꓽ ꓟ ꓶꓼ ꓤ ꓫꓱꓹ ꓤ ꓠꓴ ꓥꓪ ꓠꓴꓽ ꓔꓯ ꓖꓶ ꓢꓲ ꓠꓬꓲ ꓠꓴ ꓐꓯ ꓘꓶꓽ ꓔꓯ ꓠ ꓠꓹ ꓘꓳ ꓣꓴ ꓟꓶˍ ꓟ ꓶꓼ ꓤ ꓫꓱꓹ ꓤ ꓥ ꓟꓲ ꓠꓴ ꓥꓪ ꓠꓴꓽ ꓔꓯ ꓖꓶˍ ꓡꓳ꓿ ꓧꓪꓽ ꓖꓳ ꓓꓱꓽ ꓗꓪ ꓟ ꓶꓼ ꓤ ꓫꓱꓹ ꓤ ꓐꓰ ꓦ ꓗꓪ ꓟ ꓶꓼ ꓤ ꓫꓱꓹ ꓤ ꓕꓲ ꓡꓯꓸ ꓠꓴ ꓥꓪ ꓠꓴꓽ ꓔꓯ ꓑꓴ ꓢꓲ ꓖꓶ ꓔꓬ ꓟ ꓑꓶꓸ ꓓꓴ ꓥ ꓟꓲ ꓫꓸ ꓟꓳ꓿ ꓬꓲ ꓧꓳꓽ ꓧꓪꓽ ꓪꓴ-ꓢ ꓠꓴ ꓕꓵꓼ ꓪ ꓔꓯ ꓠ ꓠꓹ ꓒꓵꓽ ꓞꓳ ꓢꓴ ꓥ ꓕ ꓑꓳꓸ ꓠꓽ ꓠꓲ ꓐꓹ ꓐ ꓪꓴ-ꓢ ꓳ꓾ ꓚꓲ ꓛꓬ ꓐꓱ ꓶ ꓡꓰ ꓟꓽ ꓥ꓾ ꓤ ꓫꓵꓸ ꓤ ꓠꓱ ꓡꓲ ꓑꓸ ꓡꓲ ꓟ ꓗꓪ ꓛꓲ ꓠꓴ ꓕꓵꓼ ꓪ ꓕꓱ ꓟ ꓔꓯ ꓟꓸ ꓖꓶ ꓐꓯˍ ꓟ ꓚꓵ ꓚꓵ ꓥ ꓪ꓿ ꓠꓲꓸ ꓟꓲ ꓟ ꓡꓳꓹ ꓬꓰˍ ꓟ ꓦꓬꓼ ꓠꓬꓲ ꓕꓱ ꓟ ꓘꓴꓽ ꓠꓯꓸꓼ ꓗꓪ ꓠꓴ ꓐꓯ ꓘꓶꓽ ꓔꓯ ꓓꓵꓽ ꓙꓽ ꓠꓬꓲˍ ꓟ ꓕꓯꓽ ꓢꓲ ꓠꓽ ꓠꓲ ꓠꓱ ꓑ ꓠꓲꓹ ꓫꓵꓽ ꓔꓯ ꓪ ꓜꓲ ꓟꓬꓽ ꓠꓬꓲ ꓠꓲꓹ ꓥꓳ ꓢꓲ ꓠꓬꓲ ꓙꓰ ꓔꓬ ꓢꓴ ꓐꓯ ꓖꓴ ꓟꓽ ꓓ꓿ ꓖꓳ ꓟ ꓑꓶꓸ ꓓꓴ ꓠꓲ ꓠꓴ ꓐꓯ ꓘꓶꓽ ꓕꓲ ꓘꓶꓽ ꓡꓰ ꓕꓲ ꓘꓶꓽ ꓠꓬ ꓥꓪ ꓠꓴꓽ ꓤꓶꓻ ꓦꓬꓼ ꓠꓬꓲ ꓠꓯꓸꓼ ꓗꓪ ꓞꓳ ꓞꓳ ꓙꓰ ꓓꓴ ꓐꓰ ꓒꓵꓽ ꓞꓳ ꓠꓹ ꓟ ꓐꓱ ꓶ ꓥ ꓡꓳ꓿ ꓖꓳ ꓟ ꓑꓶꓸ ꓓꓴ ꓠꓲ ꓤ ꓫꓵꓸ ꓤ ꓠꓱ ꓐꓴ ꓔꓯ ꓟꓸ ꓑꓱꓸ ꓟ ꓗꓪ꓾ ꓫꓵꓽ ꓕꓲ ꓧꓪ ꓕꓲ ꓢꓴ ꓔꓯ ꓟꓸ ꓑꓱꓸ ꓟ ꓗꓪ꓾ ꓖꓼ ꓡꓯꓼ ꓒ ꓕꓲ ꓢꓴ ꓔꓯ ꓟꓸ ꓑꓱꓸ ꓟ ꓗꓪ꓾ ꓐꓹ ꓐ ꓪꓴ-ꓢ ꓳ꓾ ꓠꓴ ꓠꓲꓹ ꓡꓶꓽ ꓗꓪ ꓜꓯꓻ ꓜꓳꓽ ꓡꓰ ꓠꓹ ꓟ ꓐꓱ ꓶ ꓡꓯꓼ ꓫꓵ ꓟꓸ ꓑꓱꓸ ꓖꓶ ꓡꓯ꓿ ꓠꓲꓸ ꓟꓲ ꓐꓯ ꓘꓶ ꓕꓱ ꓟ ꓔꓯ ꓥ ꓟꓲ ꓟꓸ ꓟꓲ ꓡꓲ ꓡꓲ ꓥꓪ ꓠꓴꓽ ꓤꓶꓻ ꓦꓬꓼ ꓠꓬꓲ ꓠꓯꓸꓼ ꓗꓪ ꓣꓱꓽ ꓬꓰ ꓐ ꓡ ꓠꓹ ꓟ ꓐꓱ ꓶ ꓐꓰ ꓡꓯꓼ ꓫꓵ ꓞꓳ ꓐ ꓡ ꓠꓹ ꓟ ꓐꓱ ꓶ ꓥꓳ ꓙꓱ ꓖꓶ ꓢꓲ ꓠꓬꓲ ꓔꓳꓹ ꓠꓷꓼ ꓖꓶ ꓡꓯ꓿ ꓒꓵꓽ ꓟ ꓬꓰ-ꓢꓴ ꓟꓵ ꓗꓪ ꓐꓰ ꓓꓰꓽ ꓥꓳ꓿ ꓕꓱ ꓡꓱ ꓒꓵꓽ ꓡ ꓝꓲ꓿